ᐱᕈᖅᓴᓱᖓ ᕿᒧᑦᓯᑐᐃᓐᓇᖃᑦᑕᓚᐅᖅᓯᒪᒐᑦᑕᓕ ᐱᐅᓯᑐᖃᕗᓐᓂᒃ ᐊᑐᖅᓱᑕ, ᒫᓐᓇᒧᓪᓕ ᐅᖓᓯᑦᑐᓕᕆᒋᐊᖃᓕᑐᐊᕋᑦᑕ ᑖᕗᖔᓗᒃ ᐃᖅᑲᓱᑕ ᑭᓯᐊᓂᐅᖅᐸᓕᕋᑦᑕ ᓯᓚᕐᔪᐊᓕᕆᓕᑐᐊᕋᑦᑕ. ᑕᒫᓂ ᑕᒐ ᐃᓅᓕᓚᐅᖅᓯᒪᕗᖓ ᑰᑦᑐᐊᑐᖃᕐᒥ, ᑖᓐᓇ ᑕᑯᓐᓈᑕᓯ ᐊᖓᐱᒻᒪ ᕿᒻᒥᖃᐅᑎᑦᓴᖃᖃᐅᑎᒋᕙᓚᐅᖅᑕᖓ ᓴᓇᔭᐅᓯᒪᔪᕕᓂᐅᑦᓱᓂ ᑲᒻᐸᓂᒃᑯᓄᑦ ᐊᖓᐱᒻᒪ ᐱᑖᕆᓚᐅᖅᓯᒪᔭᖓ. ᐊᓈᓇᒐᓗ ᐊᓈᓇᑦᓯᐊᕋᓗ ᐊᖑᑎᖃᑦᔭᖏᓐᓇᒥᒃ ᑲᒻᐸᓂᒃᑯᑦ ᓂᐅᕕᕐᓂᐊᕕᖓᑕ ᓴᓂᐊᓃᓐᓂᖅᓴᐅᖃᑦᑕᓱᑕ. ᑖᒃᑯᐊᓕ ᐃᓅᖃᑎᕗᑦ ᑖᕙᓂ ᓯᓚᑖᓃᓐᓂᖅᓴᐅᖃᑦᑕᑎᓪᓗᒋᑦ ᒪᖃᐃᕝᕕᒥᓂᒃ ᐃᓚᒌᖑᑦᓱᑎᒃ, ᐅᕙᒍᓪᓕ ᑕᒫᓃᓐᓂᖅᓴᐅᖃᑦᑕᓚᐅᖅᓯᒪᒐᑦᑕ ᐃᓚᒌᖑᑦᓱᑕ. ᑖᓐᓇ ᐊᐃᑦᑑᓯᐊᕕᓂᖓ Hudson's Bay-ᒃᑯᓂ ᐊᖓᐱᒐᓄᑦ, ᑖᓐᓇ ᐃᓪᓗᐊᐱᒃ ᕿᒻᒥᖃᐅᑎᒋᓚᖓᓕᖅᓱᒍ. ᑕᐃᒪᐃᒻᒪᑦ ᓯᑕᒪᓂᒃ ᐅᑭᐅᖃᓕᖅᓱᖓ ᓄᑦᑎᓚᐅᖅᓯᒪᔪᒍᑦ ᑰᑦᓱᐊᖑᓕᖅᑐᒧᑦ. ᒫᓂ ᖃᔭᕆᐊᒃᑯᑦ ᐃᑳᕈᓐᓇᓚᐅᖅᑐᒍᑦ, ᑕᐃᑦᓱᒪᓂᓕ ᑖᕙᓂ ᐅᓇᓂᒋᐊᖅ ᑭᓯᐊᓂ ᐃᑳᕈᓐᓇᖃᑦᑕᓚᐅᖅᓯᒪᑦᓱᑕ. ᐃᑭᑦᑐᐊᐱᐅᖃᑦᑕᓚᐅᖅᓯᒪᔪᒍᑦ ᐃᓚᒌᖑᑦᓱᑕ, ᐊᖓᐱᒃᑯᑲᓗ ᐊᓈᓇᒐᓗ ᐊᓈᓇᑦᓯᐊᕕᓂᕋᓗ. ᑖᒃᑯᐊᓗ ᕿᑐᕐᖓᖏᑦ ᑕᐅᓇᓂ ᑰᑦᓱᐊᕈᓯᒻᒥ, ᑰᑦᓱᐊᑐᖃᕐᒥ ᐊᓂᕐᕋᖃᖅᓱᑕ. ᑕᐃᒪᐃᒻᒪᑦ ᑕᐃᒪᙵᑦ ᑖᒃᑯᐊ ᐊᔪᐃᓐᓇᕋᓱᐊᒻᒪᕆᖃᑦᑕᓚᐅᖅᓯᒪᔪᑦ ᐊᑦᓲᖅᓱᑎᒃ ᐆᒻᒪᑎᑦᓯᒐᓱᐊᖏᓐᓇᓕᒫᖅᓱᑎᒃ ᕿᑐᕐᖓᒥᓂᓪᓗ ᖃᓄᐃᙱᑑᑎᑦᓯᒐᓱᐊᖅᓱᑎᒃ ᐃᓛᐱᒻᒥᓂᒃ. ᑕᐃᒪᐃᑉᐸᓚᐅᕋᑦᑕᓕ ᑖᒃᑯᐊ ᐆᑦᑑᑎᒋᑦᓱᒋᑦ ᑭᓯᐊᓂ ᑕᑯᓐᓈᖃᑦᑕᓯᒪᒐᒃᑭᑦ ᐃᓚᒃᑲ ᐊᑦᓲᖅᑎᓗᒋᑦ. ᑕᐃᒪᐃᒐᓱᐊᖏᓐᓇᓲᖑᕗᖓ, ᑕᐃᒪᐃᒐᓱᐊᖏᓐᓇᐳᒍᑦ ᐅᓪᓗᒥᒧᑦ ᑎᑭᑦᓱᒍ. After Old Chimo, well, we moved over from Old Chimo to New Chimo by canoe. I remember I was 4. ᑰᑦᓱᐊᑐᖃᕐᒥ ᓄᑎᑦᑐᕕᓂᐅᓕᖅᓱᑕ ᑰᑦᓱᐊᒦᓕᕋᑦᑕ ᐃᓪᓗᓕᐅᓕᓚᐅᖅᓯᒪᔪᖅ ᐃᓚᐃᑦᓴ ᐊᓈᓇᒻᒪ ᐃᓪᓗᓴᖓᓂᒃ. 6-ᓂᒃ ᐅᑭᐅᖃᓕᖅᓱᖓ ᐃᓕᓐᓂᐊᕆᐅᓯᓚᐅᖅᓯᒪᔪᖓ. ᖃᓪᓗᓈᑎᑐᑦ ᑐᑭᓯᓯᒪᑦᔭᖏᓐᓇᒪ ᐆᑦᑐᕋᖃᑦᑕᓚᐅᑲᑦᓱᖓ ᑭᓯᐊᓂᐅᓚᐅᖅᓯᒪᔪᖓ ᐊᐅᓚᔨᑦᓴᙳᐊᖅᑯᖓ ᐊᐱᖅᓱᑕᐅᕆᐊᖃᓯᑦᓴᕈᒪ ᖃᓄᐃᓕᓚᖓᒻᒪᖔᒻᒪ, ᑕᒐ ᑭᓇᐅᒻᒪᖔᒻᒪ ᐊᐱᖅᓱᑕᐅᓕᖅᓱᖓ. ᑭᐅᓚᖓᓕᖅᑎᓗᖓ ᐊᓂᑯᓗᐊᐱᒐ Charlie, Sheila Watt-ᓚᑲᓪᓚᒪᑦ ᑭᐅᖔᓚᐅᖅᓯᒪᔪᖅ ᑭᐅᓚᖓᓕᖅᑎᓗᖓ. ᑕᐃᒪᙵᑦ ᐅᕙᓐᓂᒃ ᐃᑉᐱᒍᓱᑦᓯᐊᕋᓱᐊᖃᑦᑕᓯᒪᒐᒥ ᐊᓂᒋᒐᒃᑯ. He was always my big brother, so, you know. ᑰᑦᓱᐊᒦᓕᖅᓱᖓ grade 1-ᒥ ᐱᒋᐊᖅᓱᖓ grade 4-ᒧᑦ ᐱᔭᕇᓚᐅᖅᓯᒪᔪᖓ. ᑕᒐ 10-ᓂᒃ, 10-ᓂᒃ ᐅᑭᐅᖃᓕᖅᓱᖓ ᐊᐅᓪᓚᕆᐊᖃᓯᓚᐅᖅᓯᒪᔪᖓ ᐊᐅᓪᓚᑎᑕᐅᑦᓱᓄᑦ ᐅᓕᑦᑐᑲᐅᖃᑎᒐᓗ Lizzie Saunders Lingard-ᓗ Nova Scotia-ᓕᐊᓕᓚᐅᖅᓯᒪᔪᒍᑦ. ᑖᕙᓃᓚᖓᓕᖅᓱᓄᑦ ᒪᕐᕉᓂᖅᑳᒎᓂᒃ ᑕᐃᒃᑯᓂᖓ ᔫᓯᐱᐊᓗᒃᑯᓂᒃ ᐋᓐᓂᐊᓯᐅᖅᑎᐅᖃᑦᑕᓯᒪᔪᓂᒃ ᐊᑯᓂ ᓄᓇᕕᒻᒥ ᐊᓂᕐᕋᖃᓚᖓᓕᖅᓱᓄᑦ. ᑕᒐ ᑭᖑᓂᖓᓂ ᑰᑦᓱᐊᕌᓗᒨᓛᓕᕐᒥᓱᓄᑦ ᐱᖓᓱᓂᖅᑳᒍᓂᒃ ᑖᕙᓃᓚᖓᓕᕐᒥᓱᖓ ᐊᖓᔪᕗᓐᓂᒃ ᐃᓚᖃᓕᓚᐅᖅᓯᒪᒐᓐᓄᓕ ᓈᒻᒪᓂᖅᓴᐅᖃᑦᑕᓕᓚᐅᖅᓯᒪᔪᖅ ᐃᓱᐊᕐᓂᓴᐅᓕᖅᓱᓂ. ᐊᒥᓲᖃᑦᑕᓚᐅᖅᓯᒪᒐᑦᑕ ᐃᓕᓐᓂᐊᑎᐅᑦᓱᑕ 200 ᐅᖓᑖᓂ ᐃᓄᐃᑦ ᐃᓕᓐᓂᐊᑏᑦ ᓄᓇᕗᒻᒥ ᐊᒻᒪᓗ ᓄᓇᕕᒻᒥ ᑖᕙᓃᖃᑦᑕᓚᐅᖅᓯᒪᒻᒪᑕ. ᐊᕙᓂ ᑰᑦᓱᐊᑐᖃᕐᒪᔪᓱᑕ ᐊᓂᑯᓗᐊᐱᒃ ᓵᓕ ᐊᐅᓪᓚᕆᐊᖓᓯᓚᐅᖅᓯᒪᔪᖅ ᑕᐃᓐᓇᓗ ᑖᒥᑯᐊᑕ. ᑕᐃᒃᑯᐊᓗ ᐊᐅᔭᓗᓕᕋᑦᑕ ᑕᐅᒃᑲ ᐃᓕᓐᓂᐊᓂᖓ ᐱᔭᕇᕐᒪᑦ ᑕᐃᑦᓱᒧᖓ ᐃᓕᓐᓂᐊᑦᓯᔪᒧᑦ ᑭᖏᓐᓂᓴᒥᒃ ᐃᓕᓐᓂᐊᕙᖃᙱᒻᒪᑦ ᑕᒪᓐᓇᓕ ᑐᑭᓯᒪᓚᐅᖅᓯᒪᔭᕋ ᑕᐃᒪ ᑭᖏᓐᓂᓴᒧᑦ ᐃᓕᓐᓂᐊᕆᐊᖃᕐᓂᖓ. ᐊᐱᖅᓱᑕᐅᖃᑦᑕᓚᐅᑲᑦᑐᓱᓯ ᐊᖏᕐᒪᖔᑦᓯ ᖃᑦᑕᓐᓂᖅᑭᓯ? ᐊᐱᖅᓱᑕᐅᑎᓪᓗᒍᓕ ᐊᐅᓚᔨᔪᖓ ᓈᓇᐃᑦ. ᐊᐅᓪᓚᕆᐊᖃᓕᕐᓂᖓᓂᒃ ᖃᐅᔨᒪᑦᓯᐊᑎᑕᐅᓚᐅᔪᒍᓪᓕ. ᐊᐅᓪᓚᕆᐊᖃᓕᑕᐃᓐᓇᑎᓪᓗᒍ, ᐊᐅᓪᓚᕆᐊᖃᓯᒻᒪᑕᓗ ᑕᒫᓂ. ᑕᒫᓃᓕᖅᑎᓪᓗᑕ ᓅᓯᒪᓕᖅᑎᓪᓗᑕ 1960-ᒥ ᑕᒪᐅᖓ ᓅᓚᐅᖅᓯᒪᒐᑦᑕ ᑕᐃᒃᑯᐊ ᓅᑲᓵᓕᖅᑎᓪᓗᑕ ᐊᐅᓪᓚᓚᐅᖅᓯᒪᓪᓗ ᓵᓕᒃᑯᑦ. ᑕᒫᓃᓕᖅᑎᓪᓗᑕ ᑭᓯᐊᓂ ᐅᑎᕐᒥᓱᑎᒃ. ᑕᒫᓂ ᐃᓕᓐᓂᐊᓚᐅᑲᒻᒥᓱᓯ ᑕᐃᒫᑦᓴᐃᓇ ᐃᓕᓐᓂᐊᕕᓯ ᐅᖓᒻᒨᒌᕐᒥᒻᒪᑦ ᑭᖏᓐᓂᓴᒧᑦ ᐃᓕᓐᓂᐊᕆᐊᓪᓚᕆᐊᖃᕐᒪᖔᑦᓯ ᑐᑭᓯᓂᐊᖅᑕᐅᓚᐅᑲᑦᑎᓗᒋᑦ ᐊᖏᕐᒪᑕᖃᑦᑕᓚᐅᔪᑦ. ᐊᓱ. ᐃᓱᒪᒥᑦᑎᑕᐅᖃᑦᑕᑐᕕᓂᐅᒐᓗᐊᖅᑐᓯ ᐃᓛ. ᐊᐅᓪᓚᖁᔨᙱᑐᐊᕋᒪ ᐊᐅᓪᓚᑦᓯᖃᑦᑕᓚᐅᔪᑦ ᐃᓚᖏᑦ. ᐊᖏᖃᑦᑕᓚᐅᔪᑦ ᑐᑭᓯᑦᓯᐊᕋᓗᐊᖅᓱᑎᒃ. ᐅᑭᐅᓕᒫᑦᓯᐊᖅ ᑐᓴᓚᐅᖅᓯᒪᑦᓴᓇᒋᑦ ᐊᓪᓚᑎᒍᑦ ᐃᓚᖓᓂ ᑐᓴᓕᐅᒥᔮᖅᐸᒃᑲᓗᐊᖅᓱᒋᑦ. ᖃᑦᑕᓯᒪᔪᒍᑦ. ᐅᐱᕐᖓᒻᒪᑦ ᑭᓯᐊᓂ ᑎᑭᒻᒪᑕ ᖃᓄᐃᒻᒪᖔᑕ ᖃᐅᔨᑦᓯᐊᓱᒋᑦ. ᖃᓄᐃᖃᑦᑕᓚᐅᖅᓯᒪᕙᓪᓕ ᐊᑖᑕᒋᔭᐅᑦᓱᓂ ᐊᓈᓇᒋᔭᐅᑦᓱᓂ ᐊᐅᓪᓚᓯᒪᑦᑐᐃᓐᓇᓕᕋᑦᑕ? ᖃᓄᐃᓕᒻᒪᖔᔅᓯ ᑐᓴᖅᑎᑕᐅᒻᒪᐃᑦᑑᒐᔭᙱᒋᐊᒥ ᐃᓱᒪᑦᓱᓂ ᖃᓄᐃᙱᓴᓚᐅᖅᐸᑖᖅᓯᒪᓐᑐᐃᓐᓇᓱᓂ ᑕᐃᒫᑐᐊᖑᖃᑦᑕᓯᒪᔪᖅ. ᐃᓕᓐᓂᐊᑐᓪᓗ ᐱᔪᓐᓇᔅᑎᑕᐅᒐᓱᐊᕐᓂᖏᑦ. ᑕᐃᑦᓱᒪᓂ ᐃᓄᐃᑦ ᖃᓄᖅ ᐱᕕᑦᓴᖃᓚᐅᔪᑦᓴᙱᒻᒪᑕ ᐱᒋᐊᓪᓛᒍᑎᑦᓴᒥᒃ. ᐱᔪᓐᓇᐅᑎᑦᓴᕆᓂᐊᖅᑕᒪᓐ ᐃᓕᓐᓂᐊᑎᑕᐅᒋᐊᖏᑦ. ᐃᓱᒪᓐᑐᐃᓐᓇᖃᑦᑕᓚᐅᖅᓯᒪᔪᖅ, ᐃᓕᓐᓂᐊᓯᒪᒐᓚᓕᕐᒪᑕ ᐊᓱᐃᓛ ᐃᑲᔪᖅᑎᑖᖅᐸᓕᐊᒍᓐᓇᓯᓯᓚᐅᖅᓯᒪᒐᑦᑕ. Then we were sent to Ottawa to finish up. ᑰᔾᔪᐊᕌᓗᒻᒦᑐᕕᓂᐅᑦᓱᖓ ᐋᑐᕚᓕᐊᓯᓚᐅᖅᓯᒪᒐᒪ ᑲᑎᑦᓱᒋᑦ ᑖᒃᑯᐊ ᓯᑕᒪᐅᔪᖅᑑᓚᐅᖅᓯᒪᔪᑦ ᐊᐅᓪᓚᓯᒪᓚᐅᖅᓯᒪᓂᕋᓂᒃ, ᐃᓕᓐᓂᐊᕆᐊᖅᓯᒪᑦᓱᖓ. ᑕᓪᓕᒪᓂ ᐊᕐᕌᒍᓂ ᐅᑭᐅᖑᑎᓪᓗᒍ ᐊᓂᖅᑲᓚᐅᖅᓯᒪᓚᐅᔪᔾᔭᖏᓐᓇᒪ ᕿᑎᙳᒥᓪᓘᓐᓃᑦ ᐊᓂᖅᑲᑎᑕᐅᒍᓐᓇᖃᑦᑕᓚᐅᖅᓯᒪᔾᔭᖏᓐᓇᑕ ᐅᐱᕐᖔᒥ ᑭᓯᐊᓂ ᐊᓂᖅᑲᖅᐸᑦᓱᑕ. ᑕᐃᒪᐃᒻᒪᑦ ᑖᓐᓇ ᕿᒧᑦᓯᒥ, ᕿᒧᑦᓯᖏᓐᓇᑎᓪᓗᑕ ᐊᐅᓪᓚᓚᐅᖅᓯᒪᒐᒪ ᑖᑦᓱᒥᖓ ᐊᓯᑦᔨᐸᓪᓕᐊᓂᖓᓂ ᖃᐅᔨᓚᐅᖅᓯᒪᔾᔭᖏᑦᑐᖓ. ᐊᓂᖅᑲᓴᕋᒪ ᕿᑎᙳᑎᓪᓗᒍ ᐅᑭᐅᖑᑎᓪᓗᒍ ᖁᐊᖅᓵᒪᑐᐃᓐᓇᓚᐅᖅᓯᒪᔪᖓ ᑖᒃᑯᓂᖓ ᓯᑭᑑᕌᓗᓐᓂᒃ ᓂᑦᔮᓚᕆᑦᑐᐊᓗᓐᓂᒃ ᑕᑯᖃᑦᑕᓕᕋᒪ, ᑐᓵᖃᑦᑕᓕᕋᒪ, ᐃᖅᓯᒋᑦᓯᒪᕆᖃᑦᑕᓕᖅᓱᒋᑦ, ᐅᓗᕆᐊᕆᑦᓱᒋᓪᓗ, ᐊᐳᖅᑕᐅᓂᐊᙳᓱᖓᓗ ᐱᐅᓯᖃᖃᑦᑕᓚᐅᖅᓯᒪᔪᖓ ᑕᐃᑦᓱᒪᓂ. ᐊᒻᒪᓗ ᑖᒃᑯᐊᒐᓴᐃᑦ ᕿᒻᒦᔭᖅᑕᕕᓂᓐᓂᒃ ᐱᕖᕈᖅᑕᐅᓯᒪᔪᕕᓂᐅᓕᖅᑎᓗᒋᑦ ᐊᖑᓇᓱᑦᑎᕗᑦ, ᐊᖑᑎᕗᑦ, ᖃᐅᔨᖃᑦᑕᓯᒪᓚᐅᔪᔾᔭᖏᓐᓇᒪ ᐅᖄᔭᐅᖃᑦᑕᓚᐅᖅᓯᒪᔾᔭᖏᒻᒪᓕ ᑕᒪᓐᓇ. ᑖᓐᓇ ᐃᓄᒻᒪᕆᐅᓕᕋᒪ ᑭᓯᐊᓂ ᑕᒪᓐᓇ. ᑕᐃᒫᓪᓗᑐᐊᓗᒃ ᐊᑦᑐᑕᐅᓯᒪᓂᕗᑦ ᖃᐅᔨᕚᓪᓗᖃᑦᑕᓚᐅᖅᓯᒪᓕᖅᑕᕋ ᒫᓐᓇᐅᓕᕐᒪᑦ ᑭᓯᐊᓂ. ᑖᓐᓇ Denny Clouthier ᑲᑎᓚᐅᖅᓯᒪᔭᕋ ᐊᖑᑎᑖᕆᓚᖓᓕᖅᓱᒍ 1974-ᒥ ᑲᑎᑎᑕᐅᓚᐅᖅᓯᒪᒐᓐᓄᒃ 20-ᓂᒃ ᐅᑭᐅᖃᖅᓱᓄᒃ ᑕᒪᓐᓄᒃ. Sylvia-ᒥᒃ ᐊᒻᒪᓗ Eric-ᒥᒃ ᕿᑐᕐᖓᑖᕐᕕᒋᓚᖓᑦᓱᒍ. ᑕᐃᒪᐃᒻᒪᑦ 22-ᓂᒃ ᐅᑭᐅᖃᖅᑎᓗᖓ Sylvia ᐃᓅᓕᓚᐅᖅᓯᒪᔪᖅ, 23-ᓂᒃ ᐅᑭᐅᖃᖅᓱᖓ Eric ᐃᓅᓕᓚᐅᖅᓯᒪᔪᖅ. ᑰᔾᔪᐊᒦᖃᑦᑕᕋᓗᐊᕐᒥᓱᓄᒃ ᖃᓪᓗᓈᓄᑦ ᑕᐃᒪ ᓇᓪᓕᑳᑦᑎᒐᓚᑦᓱᓄᒃ ᐊᓂᖃᖃᑦᑕᓚᐅᖅᓯᒪᒐᓐᓄᒃ ᐃᓄᓐᓃᖃᑦᑕᓱᓄᓪᓗ ᖃᓪᓗᓈᓃᖃᑦᑕᓱᓄᓪᓗ ᑕᐃᒪᐃᑦᑐᐃᓐᓇᖃᑦᑕᓚᐅᖅᓯᒪᒐᓐᓄᒃ. ᑖᒃᑯᐊ ᕿᑐᕐᖓᒃᑲ ᐃᓅᓂᒻᒥᓂᒃ ᐱᕈᕐᓂᒥᓂᒃ ᖃᐅᔨᒪᖁᑎᑦᓱᒋᑦ ᐃᓄᓐᓃᖃᑦᑕᓚᐅᖅᓯᒪᒐᑦᑕ. ᑕᐃᒪᐃᒻᒪᑦ ᐳᖅᑐᓂᖅᓴᒥᒃ ᐃᓕᓐᓂᐊᓚᖓᓕᕐᒪᑎᒃ ᕿᑐᕐᖓᒃᑲ ᑕᐅᓐᓇᓂ ᐊᑯᓂᑲᓪᓚᒃ Montreal-ᒥᐅᖑᓯᓚᐅᖅᓯᒪᔪᒍᑦ. ᐊᑖᑕᖃᙱᓐᓂᖅ ᐃᓅᓯᒐᓂ ᐊᑦᑐᐃᓯᒪᓪᓚᕆᑦᓯᒪᔪᖅ, ᐊᒥᓲᑦᓱᑕ ᐃᓅᑦᓱᑕ ᑕᐃᒪᐃᓯᒪᒐᑦᑕ. ᑖᒃᑯᐊᓕ ᖃᓪᓗᓈᑦ ᐊᑖᑕᐅᔪᑦ ᐃᓄᐃᑦ ᓄᓇᖓᓃᑐᐃᓐᓇᖃᑦᑕᓯᒪᙱᑦᑐᐊᓘᒻᒪᑕ ᐱᐊᕋᓕᐅᕋᓗᐊᖅᓱᑎᒃ. ᐊᒻᒪᓗ ᐃᒫᒃ ᐃᑉᐱᓐᓇᖃᑦᑕᓯᒪᒻᒪᓕ ᐅᕙᓐᓄᑦ ᐊᓯᒃᑲᓗ ᐃᒻᒪᖄ ᓲᕐᓗ ᐊᓂᕐᓂᕗᑦ ᑭᓪᓚᖃᖅᑐᔫᔮᖅᓱᓂ ᑕᐃᒫᒃ ᐃᑉᐱᓐᓇᖃᑦᑕᓯᒪᒻᒪᑦ ᐊᑖᑕᖃᙱᓱᓂ. ᓴᐅᔨᑲᓪᓛᖃᑦᑕᓯᒪᒐᓗᐊᖅᓱᒍ ᑭᓇᕕᓂᐅᒻᒪᖔᑦ, ᐊᑎᖓᓗ ᓴᐅᔨᓚᐅᖅᓯᒪᒐᒃᑯ 12-ᓂᒃ ᐅᑭᐅᖃᓕᖅᓱᖓ, ᐊᒻᒪᓗ ᐊᓂᒃᑲᓄᓪᓗ ᐊᖓᐱᒐᓄᓪᓗ ᑕᐃᒪᙵᑦ ᐃᑉᐱᒋᔭᐅᑦᓯᐊᒪᕆᖃᑦᑕᕋᓗᐊᖅᓱᖓ ᐊᖑᑎᐅᒻᒪᑕ ᐃᓄᒻᒪᕆᐅᓂᖅᓴᐅᓱᑎᒃ ᐅᕙᓐᓂᒃ, ᑭᓯᐊᓂ ᑕᐃᒫᑦᓴᐃᓇᐅᙱᒥᔪᖅ ᐊᑖᑕᖃᕐᓂᒥᒃ. ᑯᔾᔭᖓᐃ. What do you mean? ᑯᔾᔭᖓᐃ upside down. Oh, maybe not. But this is. Yeah, yeah. Jamie Clark-ᒥᒃ ᐅᖃᖃᑦᑕᖁᒍ, ᖃᑦᓯᓂᒃ ᐅᑭᐅᖃᖅᑎᓗᖓ, ᐃᓐᓇ 12-ᓂᒃ ᐅᑭᐅᖃᖅᑎᓗᖓ, ᓴᐅᔨᒋᐅᕐᕕᒋᓚᐅᖅᓯᒪᒐᒃᑯ ᐊᑎᓪᓚᕆᖓᓂ ᐊᑖᑕᒻᒪ. ᐊᐅᓪᓚᓚᖓᓕᖅᑎᓗᖓ ᑰᑦᔪᐊᕌᓗᒻᒧᑦ 12-ᓂᒃ ᐅᑭᐅᖃᖅᓱᖓ, ᐊᑖᑕᒻᒪ ᐊᑎᖏᓐᓂᒃ ᐊᓪᓚᓯᒪᑦᓱᓂ, ᐊᑖᑕᖃᖅᐳᖅ ᐆᒥᖓ George Cornelsen-ᒥᒃ ᓚᔪᖅᑕᓕᕐᒥᒃ ᓴᐅᔨᒋᐅᕈᑎᒋᑦᓱᒍᓗᓚᐅᖅᓯᒪᒐᒃᑯ. Yeah. ᑕᒐ ᕿᓂᕋᓱᐊᓕᕋᒪ ᐊᑖᑕᒐᓂᒃ, 35-ᓂᒃ ᐃᒻᒪᖄ ᐅᑭᐅᖃᓕᖅᓱᖓ, ᕿᑐᕐᖓᖃᓕᖅᓱᖓ. RCMP-ᒃᑯᑦ ᐊᓪᓚᓯᒪᔪᖁᑎᖃᖅᑐᕕᓂᐅᓚᐅᖅᓯᒪᒻᒪᑕ Jamie Clark-ᒎᖅ ᐸᑦᑎᓯᑐᐊᕋᒥ ᐅᕙᓐᓂᒃ RCMP-ᒃᑯᓄᑦ ᐊᓪᓚᑐᕕᓂᐅᓚᐅᖅᓯᒪᒻᒪᑦ. Yeah. ᐸᑦᑎᓚᐅᖅᑕᕋ ᐃᓐᓇ, ᐸᑦᑎᓯᓚᐅᖅᑯᖓ ᑕᐃᓯᒍᐊᑦ ᐊᓈᓇᓕᒻᒥᒃ, George Cornelsen-ᒥᒃ, ᐊᑖᑕᓕᒻᒥᒃ, ᓚᔪᖅᑕᖃᖅᑎᓗᒍ, ᐊᓪᓚᓯᒪᔪᕕᓂᐅᑎᓪᓗᒋᑦ, ᑎᒍᓯᓚᐅᖅᓯᒪᒐᒪ RCMP-ᒃᑯᓄᑦ ᐊᐃᑦᑐᑕᐅᑦᓱᖓ. Yeah. ᑕᐃᒪᙵᑦ, ᑕᐃᓐᓇ Jamie Clark-ᒎᖅ ᓴᐅᔨᒪᑎᑦᓯᒐᓱᐊᖏᓐᓇᓕᒫᖅᑐᕕᓂᐅᒐᓗᐊᖅ. Yeah. ᐊᑖᑕᖃᕐᓂᕋᓂ ᑕᐃᑦᓱᒥᖓ. ᐃᓚᓐᓈᕆᑦᓱᒍᓘᖃᑦᑕᓯᒪᒐᒥᐅᒎᖅ. Yeah. ᐊᕐᕕᑕᖃᑎ ᓄᓇᓕᓐᓄᑦ ᕿᒧᑦᓯᒃᑯᑦ ᐊᕐᕕᑕᖅᑐᐊᓘᒐᓚᐅᕐᒪᑕ. ᐊᑖᑕᒐ ᓱᓕᙱᑑᓂᕋᐃᒐᓱᐊᖃᑦᑕᑐᕕᓂᐅᒐᓗᐊᖅᑎᓗᒍᒎᖅ ᐊᐱᖅᓱᑕᐅᒐᓱᐊᓕᕋᒥ. ᐊᓈᓇᒐᓃᓚᐅᖅᓯᒪᙱᓐᓂᕋᙳᐊᑐᕕᓂᐊᓘᑦᓱᓂᒎᖅ. Yeah. ᐊᓪᓚᓯᒪᑦᓴᙳᐊᓚᐅᕐᔪᐃᑦ ᑕᐃᒃᑯᐊ RCMP-ᒃᑯᑦ ᓅᓕᖓᔪᐃᑦ. Yeah. ᐋᑐᒍᐊᒥ. ᓯᑯᑦᓴᔭᖁᑎᐊᓗᖏᓐᓃᔪᕕᓂᐅᓚᐅᔪᑦ ᑕᐃᒪᙵᓂᐊᓗᒃ ᐃᓅᓚᐅᖅᓯᒪᒐᒪ. Yeah. ᑕᐃᑦᓱᒪᖓ ᐊᔪᕆᑦᑐᐃᔨᒍᓗᒻᒧᓚᕿᔭᐅᑦᓱᑎᒃ. ᑕᐃᒪᐃᒻᒪ ᑖᓐᓇ ᑕᒐ ᓴᐅᔨᒍᒪᖃᑦᑕᕋᒃᑯ. ᑕᐃᒪ Jamie Clark-ᖓᓂ ᐊᓂᖃᖃᑦᑕᓯᒪᒻᒪᖔᑦ. When you ᐃᓅᓯᒐ ᑕᐃᒪᙵᑦ ᐋᖅᑭᓯᒪᑦᓯᐊᑐᐃᓐᓇᖃᑦᑕᓯᒪᙱᒃᑲᓗᐊᕐᒥᓱᓂ. ᑕᐃᒪ ᐃᓅᓯᕗᑦ ᐋᖅᑭᑉᐸᓪᓕᐊᓲᖑᒻᒥᒪᑦ ᓴᐃᒪᓂᕐᒧᑦ ᑎᑭᑦᓱᓂ. ᑖᓐᓇ ᑕᐃᒪᐃᖃᑦᑕᓯᒪᒻᒥᒐᒪ ᑖᓐᓇ ᐊᑐᖅᑕᕋ ᐃᓅᓯᒐ. ᑕᒐ ᑕᐃᑦᓱᒪᓂ ᓈᒻᒪᓂᓕᖅᑕᐅᓯᑦᓴᕋᒪ ᑕᐃᑦᓱᒧᖓ Nobel Peace Prize-ᖑᓂᕋᖅᑕᐅᔪᒧᑦ ᖃᓪᓗᓈᑎᑐᑦ ᐱᓇᓱᖃᑎᒌᓐᓂᒥᒃ ᓴᐃᒪᓂᕐᒧᑦ ᑎᑭᑎᑦᓯᒐᓱᐊᕐᓂᒥᒃ ᓯᓕᖅᑐᐊᓕᕆᓂᕐᒥᒃ ᑕᐃᒪ ᑐᑭᖃᕋᓱᐊᕐᒪᑦ ᑖᓐᓇ. ᐊᕼᐊᐃ, ᓈᒻᒪᓃᑎᖅᑕᐅᓯᒪᓕᕋᒪ ᑖᓐᓇ ᓴᐃᒪᓪᓚᕆᓚᖓᓕᙱᑑᒐᓗᐊᖅ ᐃᓅᓯᒐ ᑕᐃᒪ ᑐᑭᖃᖅᑎᒐᓱᐊᒐᓚᑦᓱᒍᓗ ᖃᑦᑕᓚᐅᖅᓯᒪᒐᒃᑯ ᑭᓯᐊᓂ ᑖᑦᓱᒥᖓ ᓂᕈᐊᖅᑕᐅᓚᐅᔪᒐᓗᐊᖅᓱᖓ ᐱᑖᓪᓚᕆᓚᐅᔾᔭᙱᒻᒥᒐᒪ ᑕᐃᒪᐃᒐᓗᐊᖅᑎᓗᒍ ᐊᓯᐊᒍᑦ ᐃᓅᓯᒐ ᓴᐃᒪᓂᕐᒧᑦ ᑎᑭᑎᑕᐅᓚᐅᔪᒻᒥᒪᑦ ᐊᑖᑕᒻᒪ ᐸᓂᖓ, ᐸᓂᒐᓄᑦ ᓇᕝᕚᑕᐅᑦᓱᓂᓗ ᐊᒻᒪᓗ ᐊᑦᔨᖑᐊᖓ ᑎᑭᑦᓴᒪᕆᑦᓱᓂ ᐊᑦᔨᖑᐊᖁᑎᖃᖃᑦᑕᓚᐅᖅᓯᒪᒐᓗᐊᖅᓱᖓ ᐊᑖᑕᒻᒪ ᐊᑦᔨᖑᐊᖁᑎᖓᓂᒃ ᑭᓯᐊᓂᓕ ᓄᑲᕋᓂᒃ ᐱᑦᓱᓂ ᑖᓐᓇ ᐊᑦᔨᖑᐊᖅ ᑎᑭᓚᐅᔪᒻᒪᑦ ᐊᑖᑕᐅᑉ ᐅᓪᓗᖓᑕ ᐅᓪᓗᒋᓛᖅᑕᖓᓂ ᑎᑭᑦᓱᓂᓪᓗᑐᓚᐅᔪᒻᒪᑦ ᐊᒻᒪᓗ ᑲᒥᖏᑦᑕ ᑭᑭᐊᖁᑎᖏᑦ RCMP-ᖑᓚᐅᖅᓯᒪᒻᒪᑦ, ᐳᓖᓯᐅᓚᐅᖅᓯᒪᒻᒪᑦ ᐊᑖᑕᒐ ᑎᑭᑦᓱᓂᓗ ᑕᐃᑦᓱᒪᓂ ᑕᒪᒃᑯᐊᓕᒫᑦ ᐃᓕᑕᕆᓕᓚᐅᔭᒃᑲ ᑕᐃᓐᓇᓗ ᐃᓱᒫᓗᒋᒍᓐᓇᐃᓪᓱᒍ ᐊᑖᑕᒐ ᐱᐅᓯᕕᓂᖓ ᑕᐃᒪᐃᓚᐅᔪᒻᒥᒪᑦ ᑕᒪᓐᓇ ᖃᓄᓕᒫᑦ ᑐᑭᖃᓲᖑᒻᒪᑕ ᑖᑦᓱᒥᖓ ᓂᕈᐊᖅᑕᐅᒍᑎᒋᓚᐅᔭᕋᓂ Nobel Peace Prize-ᖑᓂᕋᖅᑕᒥᒃ ᑖᑦᓱᒥᖓᓪᓗᑐᖅ ᐱᑖᖅᑎᑕᐅᙱᒃᑲᓗᐊᖅᓱᖓ ᑭᓯᐊᓂ ᐊᓯᐊᒍᑦ ᐱᑖᖅᑎᑕᐅᓚᐅᖅᓯᒪᒐᒪ. ᑖᓐᓇ ᓴᐃᒪᓂᖅ ᐃᓅᓯᒐᓄᑦ ᑎᑭᓚᐅᔪᒻᒥᒪᑦ ᑕᐃᑦᓱᒪᓂᓪᓗᐊᖅ. ᐅᓇ ᐅᕙᖓ ᐊᒻᒪᓗ ᕿᒻᒥᒋᓚᐅᖅᓯᒪᔭᕗᓪᓗ ᐊᓈᓇᒻᒪᓗ ᓄᓇᒃᑰᔫᖓ. ᓄᓇᒃᑰᔫᖃᓚᐅᖅᓯᒪᒻᒥᔪᖅ ᐅᓇ. ᐅᓇ ᐊᓈᓇᒐᓗ ᐱᐊᕋᐅᑎᓪᓗᖓ 1954-ᒥ. fresh caribou. Hi, come in. ᐊᑦᓱᒍᑦ ᓴᒪᒋᓕᒃᑐᖅ. Hi. Come in. ᖃᓄᖅ? As a woman. ᑕᐃᒪᐃᒻᒪᑦ ᐊᕐᓇᐅᒐᒪ ᖃᓄᑐᐃᓐᓇᓕᒫᖅ ᐃᓱᒪᒋᔭᐅᖃᑦᑕᓯᒪᖅᑰᒐᓗᐊᖅᑐᖓ ᑕᐃᒪᐃᓲᖑᓐᓇᕐᒪᑦ ᐊᕐᓇᐅᓱᓂ ᓯᕗᓕᖅᑎᐅᑉ ᐃᓂᖓᓃᑦᓱᓂ. ᐃᒻᒪᖄ ᐊᕐᓇᐅᒐᒥᐅᓂᒃ ᐃᒪᐃᓗᖅᑐᖅ-ᕙᓘᓐᓃᑦ ᐃᒻᒪᖄ ᐊᕐᓇᐅᒐᒥ ᐊᓯᒥᓄᑦ ᐊᐅᓚᑕᐅᑦᓱᓂ ᑕᐃᒪᐃᒃᑲᐃᒐᓱᐊᖅᑐᖅ ᑕᐃᒫᒐᓚᒃ ᐃᓱᒪᔪᕕᓂᐅᖅᑰᒐᓗᐊᕐᒥᑎᓪᓗᒋᑦ ᐃᓚᖏᑦ ᖃᓄᐃᒋᙱᓱᒍ ᐊᔪᐃᓐᓇᑐᐃᓐᓇᖃᑦᑕᓚᐅᕋᒪ ᐃᓱᒪᒥᓂᓪᓕ ᐃᓱᒫᓗᓚᖓᒻᒪᑕ ᑕᐃᒪ ᐃᓱᒪᓇᖅᓱᓂ ᓂᕈᐊᖅᑕᐅᓯᒪᔪᕕᓂᐅᑐᐊᕋᒥ ᑲᔪᓯᑦᓯᐊᓗᓂ ᑭᓯᐊᓂ ᐅᒋᐊᖃᕋᑦᑕ ᐊᒻᒪᓗ ᐊᓈᓇᑦᓯᐊᕕᓂᕋᓄᑦ ᐊᓈᓇᒋᓚᐅᖅᑕᕋᓄᓪᓗ ᐱᕈᖅᑎᑕᐅᓯᒪᓂᕋ ᐊᐅᓚᔨᒐᓱᐊᖅᓱᒍ ᑭᓯᐊᓂ ᑕᐃᒃᑯᐊᓗ ᐊᑦᓱᕈᐊᓗᒐᓗᐊᕋᒥᒃ ᑕᐃᒫᓪᓗᑐᖅ ᑲᔪᓯᑦᓯᐊᕈᓐᓇᖃᑦᑕᓚᐅᕐᒪᑕ ᒪᑭᑕᑦᓯᐊᕋᓱᐊᖅᓱᑎᒃ ᑕᐃᒪᙵᑦ ᐃᓅᓯᕐᒥᓂᒃ ᐋᖅᑭᓯᒪᑎᑦᓯᒐᓱᐊᖅᓱᑎᒃ ᐱᐅᓯᖃᖃᑦᑕᓚᐅᖅᓯᒪᑎᓪᓗᒋᑦ ᑎᒍᒥᐊᕋᓱᐊᖏᓐᓇᓕᒫᖅᓱᒍ ᖃᑦᑕᓯᒪᒐᒃᑯ ᑕᒪᓐᓇ ᑕᐃᒪᙵᑦ ᐃᓅᓯᓕᒫᕋᓅᓕᖓᓚᐅᕐᒪᑦ ᑕᒪᓐᓇ ᑎᒍᒥᐊᕋᓱᐊᖅᓱᒍ. ᑖᒃᑯᐊᓗ ᐃᓘᓐᓇᑎᒃ ᐱᐊᕋᐅᓂᕕᓂᕋᓂᒃ ᐅᕙᖓᐅᑎᑦᓯᓯᒪᔪᑦ ᐃᓘᓐᓇᑎᓪᓗ ᐃᓅᒍᓐᓇᐃᓚᐅᖅᓱᑎᒃ ᓯᓚᕐᔪᐊᓕᕆᑎᓪᓗᖓ ᑖᑦᓱᒥᖓ ᐱᓇᓱᐊᖅᑎᓗᖓ ᑕᐃᒪᐃᓚᐅᕐᒥᔪᖅ ᑕᒪᓐᓇ. Maternal. They were the matriarchs of our family. They were there throughout my whole childhood. ᑕᒐ ᐃᓕᓐᓂᐊᑕᑎᓐᓂᒃ ᐱᔭᕇᒃᑲᐃᓐᓇᕋᑦᓯ ᑲᔪᓯᑦᓯᐊᓚᖓᑐᐊᕈᑦᓯ ᐃᓅᓯᑦᓯᓂᒃ ᐆᒥᖓ ᐳᐃᒍᖅᑕᐃᓕᒋᐊᖃᓚᖓᔪᓯ ᑕᒪᓐᓇ ᓄᓇᕐᔪᐊᓗᒃ ᐃᓄᑦᑕᖏᓪᓗ ᐊᑕᐅᓯᐅᒻᒪᑦ. ᐃᒻᒥᓂᒃ ᓱᓇᐅᙱᑑᑎᓗᐊᑦᓴᐸᒐᑕ ᐊᓯᑦᓯᓂᒃ ᐸᓯᑦᓯᑐᐃᓐᓇᕈᓐᓇᐃᓗᑕ ᐊᓕᐊᓇᙱᑦᑐᓂᓪᓗ ᐃᓱᒪᑐᐃᓐᓇᖃᑦᑕᕈᓐᓇᐃᓗᑕ ᐱᑦᓯᐊᑕᐅᓯᒪᙱᓂᑦᑎᓐᓂᒃ ᓴᒃᑯᓯᖔᕐᓗᑕ ᒪᑭᒋᐊᕈᑎᖃᖔᕐᓗᑕ ᑭᓇᐅᓂᓪᓚᕆᑦᓴᕕᓂᑦᑎᓐᓂᒃ ᖃᓄᓪᓘᓐᓃᑦ ᐃᓅᓱᑦᑑᓱᑕ ᐱᑦᓯᐊᑕᐅᓯᒪᙱᑐᕕᓂᒃᑰᔪᕕᓂᐅᒐᓗᐊᕈᑦᑕ ᑕᒪᒃᑯᐊ ᓴᒃᑯᓗᒋᑦ ᓇᒻᒥᓂᑦᑎᓐᓂᒃ ᐱᓇᓱᐊᖔᕐᓗᑕ ᒪᑭᑦᓯᐊᓕᕈᓪᓗᑕ. ᑭᓇᐅᒍᓐᓇᓂᕗᑦ ᓄᐃᑎᖔᒐᓱᐊᕐᓗᒍ ᑕᒪᓐᓇ ᑕᒐ ᐃᓅᖃᑎᒃᑲᓄᑦ ᐅᖃᐅᓯᒋᒍᒪᕙᑦᑕᕋ. ᓱᕐᕋᑕᐅᔪᓕᒫᓂᒃ ᖃᐅᔨᕙᙱᑦᑐᒍᑦ ᐃᓗᖅᑯᓯᑦᑎᓂᒃ ᐊᓂᖅᑎᕆᔫᓂᑦᑎᓂᒃ ᐃᓚᒌᓐᓂᑎᓐᓂᒃ ᑕᒪᒃᑯᐊ ᓯᓚᕐᔪᐊᒥᐅᑎᒍᑦ ᐊᖏᖃᑎᒌᒐᓱᐊᕐᓂᓂᒃ ᐊᓯᐅᕙᓪᓕᐊᓂᖃᕐᒪᑕ. 52-ᓂᒃ ᐅᑭᐅᖃᕋᓗᐊᖅᓱᖓ ᐃᓚᖓᓂ ᐱᖓᓱᓂᒃ ᓯᑕᒪᓂᓪᓘᓐᓃᑦ ᐃᓅᓯᖃᖅᑐᔫᔮᖅᓯᒪᓕᕋᑦᑕ. ᐊᓯᕗᓪᓕ ᑕᒪᑦᑐᒥᖓ ᐊᓯᑦᑎᓂᕐᓂᒃ ᐱᕙᓪᓕᐊᖑᔭᖅᑐᒥᒃ 350 ᐊᕐᕌᒍᓐᓂᒃ ᐊᑐᖅᑕᕕᓂᐅᑎᓪᓗᒋᑦ. ᑕᕝᕙᐃᓐᓈᖅ 50, 60, 70-ᕌᐱᓐᓂᒃ ᐊᕐᕌᒎᕐᓂᒃ ᐃᓄᐃᑦ ᓇᓪᓕᖁᐊᕆᔭᐅᒋᐊᖃᓯᔪᕕᓃᑦ ᐱᐅᓯᑦᓴᔭᕆᙱᑕᒥᓄᑦ ᐃᓚᒋᓕᐅᑎᒋᐊᖃᓯᑦᓱᑎᒃ. ICC-ᒃᑯᑦ ᐃᓄᐃᑦ ᑲᑐᔾᔨᖃᑎᒌᑦ ᐅᑭᐅᖅᑕᑐᒥ ᐱᒍᑦᑎᓲᖑᒻᒪᑕ ᐃᓄᓐᓂᒃ Alaska-ᒥᐅᓂᒃ, Canada-ᒥᐅᓂᒃ, Russia-ᒥᐅᓂᒃ ᐊᒻᒪᓗ ᐊᑯᑭᑦᑐᒥᐅᓂᒃ. ᐊᑐᓂ ᐊᓪᓚᕕᖃᕋᓗᐊᕐᒥᓱᑎᒃ ᑖᑦᓱᒥᖓ ᐊᑕᐅᓯᕐᒥ ᐃᑦᓯᕙᐅᑕᖃᓲᖑᒻᒥᔪᑦ ᓇᓪᓕᑳᑦᑎᑐᒥ ᓂᕈᐊᖅᑕᐅᐸᑦᑐᒥᒃ. 1995-ᒥ ᐱᒋᐊᖅᓱᖓ 2002-ᒧᑦ Canada-ᒥ ᐊᖓᔪᖅᑳᕆᔭᐅᓚᐅᖅᓯᒪᔪᖓ. ᑕᒐ 2002-ᒥ ᐃᑦᓯᕙᐅᑕᒋᔭᐅᓚᖓᓕᖅᓱᖓ ᐃᓘᓐᓇᖏᓐᓄᑦ 2006-ᒧᑦ ᑎᑭᓪᓗᒍ. ᐊᒥᓱᐹᓗᐃᑦ ᖃᐅᔨᒍᒪᓲᖑᓕᖅᑐᐃᑦ ᑖᑦᓱᒪᐅᑉ ᐅᑭᐅᖅᑕᑑᑉ ᒥᑦᓵᓄᑦ. ᑕᒐ ᓄᓇᙳᐊᓕᐅᖅᓯᒪᑦᓴᒪᕆᓕᖅᑐᐃᑦ ᒫᓂ ᓇᒻᒥᓂᖅ ᓄᓇᓪᓚᕆᒻᒥᓂᒃ ᖃᐅᔨᒪᑎᑦᓯᒐᓱᐊᖅᓱᑎᒃ ᖃᓄᐃᓕᖓᓕᕐᒪᖔᑦ ᐅᑭᐅᖅᑕᑐᒥ ᓱᓇᓕᒫᑦ ᐊᑕᔪᐊᓘᓕᕐᒪᑕ. ᑕᒐ ᑕᒪᓐᓇ ᓯᓚᕐᔪᐊᓕᕆᓂᖅ ᐱᓇᓱᐊᖃᑦᑕᓚᐅᖅᑕᕋ 1995-ᒥ 2006-ᒧᑦ ᑎᑭᑦᓱᒍ 11 years-ᓂᒃ. ᐱᓇᓱᐊᒻᒪᕆᖃᑦᑕᕆᐊᖃᓚᐅᖅᑕᕋ ᓯᓕᕐᔪᐊᓕᕆᖃᑦᑕᓱᖓ, ᑖᒃᑯᓂᖓ ᐱᓇᓱᖃᑎᖃᖃᑦᑕᓱᖓ ᐊᒥᓱᐊᓗᓐᓂᒃ ᓄᓇᓪᓚᕆᓐᓂᒃ ᐊᖏᖃᑎᒌᒐᓱᐊᖅᑎᓱᒋᓪᓗ, ᑖᑦᓱᒪᐅᑉ ᓱᒃᑯᓇᖅᑐᐃᑦ ᒥᑦᓵᓄᑦ ᓂᕿᕗᓐᓅᓲᑦ ᐊᑯᓂᐊᓗᒃ ᐱᓇᓱᐊᖅᓱᒍᓪᓗᖃᑦᑕᓚᐅᖅᓯᒪᔭᕗᑦ ᑖᓐᓇ ᓂᕿᕗᓐᓅᖃᑦᑕᓯᒪᓂᖓ ᐱᒻᒪᕆᐅᑕᕋᓱᐊᖅᓱᒍ ᐊᒻᒪᓗ ᑖᒃᑯᐊ ᐊᒫᒪᑦᑎᓯᔪᐃᑦ ᐃᒻᒧᖏᓐᓅᓴᒻᒪᕆᖃᑦᑕᓯᒪᓕᓚᐅᖅᓯᒪᒻᒪᑦ. ᑕᒪᓐᓇ ᐊᑦᓲᕐᓇᑐᐊᓘᖃᑦᑕᓚᐅᕋᓗᐊᖅᑎᓗᒍ ᑲᔪᓯᓗᓂ ᑭᓯᐊᓂᓪᓗᑐᐊᓘᖃᑦᑕᓯᒪᒐᒪ ᐱᓇᓱᖃᑎᖃᖅᓱᖓ ᐊᒥᓱᓂᒃ. ᑖᒃᑯᐊ ᓄᖅᑲᑎᒐᓱᐊᖅᓱᒋᑦ, ᐊᓯᐅᑎᒐᓱᐊᖅᓱᒋᓪᓗ ᐊᖏᖃᑎᒌᓐᓂᐅᑉ ᒥᑦᓵᓄᑦ. ᑭᓯᐊᓂ ᑕᐃᒪᐃᒐᓗᐊᖅᑎᓗᒍ ᐱᔭᕇᑦᓯᐊᓚᐅᕋᓗᐊᖅᓱᑕ, ᑖᒃᑯᓂᖓ ᓄᖅᑲᑎᑦᓯᓱᑕ. ᑭᓯᐊᓂ ᐊᓯᖏᑦ ᓄᐃᕙᓪᓕᐊᑐᐃᓐᓇᓲᖑᒻᒥᒪᑕ ᓱᒃᑯᓇᖅᑐᐃᑦ ᐊᑐᖅᑕᐅᔪᑦ ᓯᓚᕐᔪᐊᒥᐅᓄᑦ. ᑖᒃᑯᓂᖓ ᖁᓕᓪᓗ ᒪᕐᕉᓘᓐᓂᒃ ᓄᖅᑲᑎᑦᓯᓚᐅᕋᓗᐊᕐᓗᑕ ᐊᓯᖏᑦ ᓄᐃᕙᓪᓕᐊᑐᐃᓐᓇᕆᐊᖃᕈᓐᓇᒥᒻᒪᑕ ᐱᔭᕇᖅᓯᒪᔪᕆᒋᐊᖃᙱᑦᑐᒍᑦ. ᑖᒃᑯᐊ ᐊᑐᐊᕋᐃᑦ ᐱᓪᓚᕆᐊᓘᔪᑦ ᐅᓂᒃᑲᐅᓯᖅᑕᖃᕋᒥᒃ ᐊᒥᓱᓄᑦ ᑕᑯᓐᓇᕈᑎᐅᔪᓂᒃ. ᐱᑦᔪᑎᖃᖅᓱᑎᒃ ᑕᐃᒃᑯᐊ ᓯᓚᕐᔪᐊᒥᐅᑦᑎᒍᑦ ᐊᖏᖃᑎᒌᒐᓱᐊᕐᓂᐅᓯᒪᔪᑦ ᐃᓕᖓᑦᓱᑎᒃ ᓄᖑᔪᓐᓇᙱᑦᑐᓄᑦ ᓄᓇᒥ ᓂᕐᔪᑎᓂᓪᓗ ᓱᒃᑯᑎᕇᓲᓅᓕᖓᔪᑦ. ᐊᖏᖃᑎᒌᒍᑎᖏᑦ ᓄᐃᑦᓯᓚᕿᒍᑕᐅᓯᒪᒻᒪᑕ Stockholm-ᒥ ᑲᑎᙵᓂᕐᔪᐊᒥ. ᓯᓚᕐᔪᐊᒥᐅᓂᒃ ᑲᓱᖅᑎᓯᒍᑎᐅᒍᓐᓇᓚᕿᑦᓱᓂ ᐱᐅᔪᒥᒃ ᓈᒻᒪᑐᒥᒃ ᐱᒐᓱᐊᓕᖁᓪᓗᒋᑦ. ᑕᒐ ᑕᒪᓐᓇ ᓯᓚᐅᑉ ᐊᓯᑦᔨᐸᓪᓕᐊᓂᖓ ᒫᓐᓇᒧᑦ ᐱᓇᓱᐊᒻᒪᕆᖃᑦᑕᓕᕐᒥᔭᕋ. ᑕᒐ ᑕᒪᓐᓇ ᓱᒃᑯᓇᖅᑐᐃᑦ ᒥᑦᓵᓄᑦ ᐊᒻᒪᓗ ᓯᓚᐅᑉ ᐊᓯᑦᔨᐸᓪᓕᐊᓂᖓ ᓈᒻᒪᓱᐊᕇᓪᓚᕆᑦᓱᑎᒃ ᑕᒪᕐᒥᒃ ᐱᒻᒪᕆᐅᒻᒪᑎᒃ ᐊᕕᑦᑐᓯᒪᑦᑕᙱᑦᓱᑎᒃ ᒪᑕᓕᒃ ᖃᓄᐃᙱᑑᓂᕗᓐᓄᓕᖓᓪᓚᕆᒻᒪᑦ ᑎᒥᕗᑦᑕ ᖃᓄᐃᙱᑑᓂᖓᓄᑦ ᐊᒻᒪᓗ ᐊᕙᑎᕗᑦᑕᓗ ᖃᓄᐃᙱᑑᓂᖓᓄᑦ ᐊᒻᒪᓗ ᐃᓗᖅᑯᓯᕗᑦᑕ ᐱᐅᓯᕗᑦᑕ ᖃᓄᐃᙱᑑᒐᓱᐊᕐᓂᖓᓅᓕᖓᓪᓚᕆᑦᑐᐊᓘᒻᒪᑦ ᑕᒪᓐᓇ ᐃᓗᐃᒃᑲᐅᑎᓪᓗᒍ. ᐊᓯᕗᓐᓄᓕ ᐊᕙᑎᓕᕆᓂᕐᒨᓕᖓᑐᐃᓐᓇᓲᖑᒻᒪᓕ ᐅᕙᒍᑦᑎᒍᑦ ᑕᐃᒪᐃᑦᔭᖏᒻᒪᓕ. ᑖᓐᓇ ᐃᓗᖅᑯᓯᕗᑦᑕ ᐊᓐᓂᓇᕐᓂᖓᓅᓕᖓᓪᓚᕆᑦᑐᐊᓘᒻᒥᒪᑦ. Foremost, and the healthiness and well-being of our cultural heritage as well, which is our hunting culture. ᑕᒐ ᖃᐃᖁᔭᐅᖃᑦᑕᖏᓐᓇᓕᒫᓲᖑᓕᖅᑐᖓ ᐱᖁᔭᓕᕆᓂᕐᒥᒃ ᐃᓕᓐᓂᐊᕕᕐᔪᐊᖏᓐᓄᑦ ᐊᒥᐊᓕᑲᓂᒐᓴᖅ ᓇᓂᑐᐃᓐᓇᖅ ᖃᐅᔨᒍᒪᔪᓂ ᖃᓄᖅ ᑕᒪᓐᓇ ᓯᓚᐅᑉ ᐊᓯᑦᔨᐸᓪᓕᐊᓂᖓ ᐱᔪᓐᓇᐅᑎᓂᒃ ᓴᙲᓕᑎᑦᓯᕙᓪᓕᐊᒪᖔᑦ. ᐅᕙᑦᑎᓄᑦ ᐃᓅᑦᓱᑕ ᖃᓄᖅ ᐊᑦᑐᐃᓯᒪᒻᒪᖔᓪᓗ ᐊᒻᒪᓗ ᐊᓯᕗᓐᓂᒃ ᓄᓇᖃᖅᑳᓯᒪᔪᓂᒃ ᓯᓚᕐᔪᐊᒥᐅᓂᒃ. ᑕᐃᒪᐃᒻᒪᑦ ᑕᒪᓐᓇ ᓯᓚᐅᑉ ᐊᓯᑦᔨᐸᓪᓕᐊᓂᖓ ᐱᔪᓐᓇᐅᑎᓂᒃ ᐊᑦᑐᐃᓯᒪᓪᓚᕆᓐᓂᖓᓂᒃ ᖃᐅᔨᕙᓪᓕᐊᖏᓐᓇᕈᒫᖏᓐᓇᑐᐃᑦ ᖃᓄᖅ ᐱᖁᔭᒥᓂᒃ ᑲᕙᒪᐅᒐᓗᐊᕈᑎᓘᓐᓃᑦ ᑎᒥᖁᑎᐅᒐᓗᐊᕈᑎᓘᓐᓃᑦ ᐱᖁᔭᓂᒃ ᐊᓯᑦᔨᕙᓪᓕᐊᕈᒫᓕᖅᓱᑎᒃ ᑐᑭᑖᕋᓱᐊᕐᒥᒐᒥᒃ. ᓱᖅᑯᐃᔭᐃᑦ ᐅᖄᕈᑎᖃᖅᐸᑑᒐᓗᐊᑦ ᐊᒥᓱᐊᓗᓐᓂᓗ ᖃᐅᔨᒪᔭᕋᓕᖅᓱᑎᒃ ᓄᓇᕐᔪᐊᑉ ᐅᖅᑰᓯᕙᓪᓕᓯᒪᓂᖓᓅᓂᖓᔪᓂᒃ ᐃᓱᒪᔪᖓ ᐃᓅᔪᓕᒫᑦ ᑕᒪᑐᒥᖓ ᐅᖅᑰᓯᕙᓪᓕᓯᒪᓂᐅᓕᖅᑐᒥᒃ ᐱᓇᓱᐊᓂᐊᕈᑎᒃ ᐃᓄᒻᒧᑦ ᓯᓚᑎᑐᑦ ᐱᓇᓱᐊᕈᒪᓂᖃᖅᑐᒧᑦ ᐅᖃᐅᑎᔪᖃᑦᑕᑐᑦᓴᐅᕗᑦ. ᑕᒪᓐᓇ ᖃᓄᑎᒋᒃ ᐃᓅᓯᑎᓄᑦ ᑲᑉᐱᐊᓇᕐᓂᖃᕐᒪᖔᑦ ᑐᑭᓯᒪᑦᓯᐊᖁᓪᓗᒋᑦ. ᐃᓱᒪᔪᖓ ᓯᓚᕐᔪᐊᒥ ᐊᐅᓚᑦᔭᐃᓯᒪᕕᖓᓕᕆᐊᑦᑕ ᑕᑯᕙᓪᓕᐊᓕᖅᓱᑕᓗ ᑕᒪᒃᑯᐊ ᐊᒥᐊᓕᑲᐃᑦ ᓄᓇᖓᓐᓂ ᐅᖄᔭᐅᖃᑦᑕᐸᓪᓕᐊᓕᖅᑎᓗᒋᑦ. ᓯᓚᕐᔪᐊᑉ ᐅᖅᑰᓯᕙᓪᓕᐊᓂᖓᓄᑦ ᐅᑭᐅᖅᑕᑐᑦ ᓯᓚᓐᓂᐅᑎᑦᑎᑐᑦ ᐱᒻᒪᑦ. ᐅᕙᒍᓪᓗ ᓲᕐᓗ ᓯᓚᓐᓂᐊᑎᐅᑉ ᐃᒪᕆᐊᖓᑐᑦ ᓇᐅᑦᓯᑑᑎᐅᔮᓕᖅᑎᓗᑕ. ᐃᓱᒪᔪᖓᓕ ᑕᐃᑦᓱᒪᓂ ᓯᕗᓪᓕᐹᑦᓯᐊᒥᒃ ᐱᕙᓪᓕᐊᓯᒪᓂᖅᑎᒍᑦ ᐊᑕᓐᓂᐅᕈᑎᑦᑎᓂᒃ ᐊᓪᓚᓯᒪᔪᓂᒃ ᐊᑎᓕᐅᖃᑎᒌᓪᓗ. ᓄᓇᕐᔪᐊᓕᒃᑎᒌᒍᑎᖃᖅᓱᑕ ᐃᓄᓕᒫᑦ ᐊᓂᖅᑎᕆᔪᑦ ᐱᔪᓐᓇᐅᑎᖏᓐᓂᓗ ᓄᓇᕐᔪᐊᓗᒃ ᐅᖅᑰᓯᕙᓪᓕᐊᓂᖓᓂᒃ ᑲᓱᖅᑎᓯᓂᖃᓚᐅᔪᕆᐊᑦᑕ. ᑕᒪᒃᑯᓄᙶᓕᖓᔪᑦ ᐊᒥᐊᓕᑲᒥᐅᑦ ᓄᓇᖏᓐᓂ ᐱᓇᓱᐊᖅᑕᐅᕙᓪᓕᐊᓕᕋᓗᐊᖅᓱᑎᒃ ᓱᓕ ᓴᖅᑭᑎᑕᐅᓂᖃᓪᓗᑐᓚᐅᖅᑎᓇᒋᑦ. ᑕᒪᓐᓇᓗ ᐃᓱᒪᒋᔭᒃᑯᑦ ᐊᒥᐊᓕᑲᒥᐅᑦ ᓄᓇᖏᓐᓂ ᐱᒋᐊᕐᕕᓕᐅᑎᓯᒪᒐᔭᖅᐳᑦ ᐅᓐᓃᓄᓇ ᐊᖏᓂᖅᐹᓂ ᓱᒃᑯᓇᖅᑐᓂᒃ ᐃᓯᕐᓗᓗᑲᓐᓂᒃ ᐱᑕᖃᒃᑲᐃᔨᐅᕙᒻᒪᑦ ᓯᓚᕐᔪᐊᑉ ᓴᐴᓗᑕᖓᓂᒃ ᓵᓪᓕᑎᕆᒻᒪᕆᑦᑐᓂᒃ. ᓯᓚᕐᔪᐊᓕᒫᒥ ᖁᔪᓗᑲᐅᔪᒥᒃ 25%-ᓗᐊᒥᒃ ᐃᓯᕐᓗᑎᑦᓯᕙᒃᑲᒥᒃ. ᑖᒃᑯᓗᐊᖑᑦᓱᑎᓪᓗ ᓄᓇᓕᕐᔪᐊᓄᑦ ᐊᒥᓱᓄᑦ ᓄᖅᑲᑎᑦᓯᒋᐊᕐᓂᒥᒃ ᐱᓇᓱᐊᓯᔪᓄᑦ ᐃᓚᐅᒍᒪᓚᐅᖅᓯᒪᙱᑦᑐᑦ. ᑕᐃᒪᐃᒻᒪᑦ ᑕᐃᒃᑯᐊ ᐊᑕᓐᓂᐅᕈᑎᒋᑦᓱᒋᑦ ᐊᐅᓚᑦᑕᐃᒋᐊᕈᑎᒋᓚᐅᖅᓯᒪᔭᕗᑦ ᐊᒥᐊᓕᑲᐃᑦ ᐃᓚᐅᖁᓕᕐᓗᒋᑦ ᐱᑦᓯᐊᕆᐊᕈᑎᖃᓕᖅᑐᓄᑦ ᕿᓄᕕᒋᙶᖅᓯᒪᒐᑦᑎᒋᑦ ᓯᖁᑦᑎᒐᓱᐊᙱᓱᒋᑦ. ᑕᒪᓐᓇᓗ ᐅᓪᓗᒥ ᑲᕙᒪᖓᓂ ᓵᑦᓯᓂᐅᓯᒪᙱᓚᖅ ᐱᑦᔪᑎᖃᖅᓯᒪᓪᓚᕆᒃᑲᒥ ᐱᑦᓯᐊᖔᕐᓂᒧᑦ ᐊᐅᓚᑦᑕᓇᓱᑦᓱᒋᑦ. ᑕᐃᒃᑯᓂᖓ ᐊᑕᓐᓂᐅᕈᑎᓕᐊᕆᓯᒪᔭᑦᑎᓂᒃ ᓄᐃᑦᓯᒋᐊᙵᓯᒪᓕᖅᓱᑕ ᐊᒥᐊᓕᑲᐃᑦ ᓄᓇᖏᓐᓄᑦ ᐅᖄᒋᐊᖅᑐᑎᑕᐅᑦᓱᖓ ᖃᐃᖁᔭᐅᖃᑦᑕᓂᖅᓴᐅᖃᑦᑕᓚᐅᔪᖓ. ᑕᒪᓐᓇ ᑐᑭᓯᓇᑲᐃᒌᖅᑐᖅ ᐃᓄᖏᑦ ᑲᕙᒪᒥᓂᒃ ᓯᕗᓪᓕᐅᓱᑎᒃ ᐱᑦᓯᐊᕈᒪᓂᕐᒥᒃ ᓄᐃᑎᑎᑦᓯᖄᓂᖅᓴᐅᓚᐅᖅᓯᒪᒻᒪᑕ. ᑕᐃᒪᐃᒻᒪᑦ ᑕᐃᒃᑯᐊ ᐊᑕᓐᓂᐅᕈᑏᑦ ᓯᓚᕐᔪᐊᒥᐅᓂᒃ ᐃᐱᒍᓱᓕᖅᑎᓯᓯᒪᔪᒻᒪᕆᐅᕗᑦ. ᑕᒪᒃᑯᐊ ᐱᓇᓱᒐᑦᓴᐅᓕᕐᓂᖏᓐᓂᒃ ᐱᓪᓗᒃᑯᒋᐊᓕᑐᐃᓐᓇᐅᙱᒻᒪᑕ ᐱᓂᐊᕐᓂᓕᕆᓂᑐᐃᓐᓇᐅᙱᑦᓱᑎᓪᓗ ᒪᑭᑕᒐᓱᐊᕐᓂᑐᐃᓐᓇᐅᕋᓂᓪᓗ ᐃᓄᓕᒫᑦᓯᐊᓄᑦ ᐊᓂᖅᑎᕆᔪᓄᑦ ᐃᓕᖓᑦᓱᑎᒃ. ᐱᔪᓐᓇᐅᑎᕗᓐᓅᓕᖓᓪᓚᕆᑦᑐᐊᓘᒻᒪᑦ ᐃᓄᑐᐃᓐᓇᑎᒍᑦ ᐃᓗᖅᑯᓯᕗᑦ ᑐᙵᕕᖃᕐᒪᑦ ᑐᕙᕐᒥᒃ, ᐊᐳᑎᒥᒃ, ᕿᐅᔭᓇᖅᑐᒥᓪᓗ. ᑕᒪᒃᑯᐊᓗ ᐊᐅᑉᐸᓕᐊᓂᐊᖅᐸᑕ ᖃᓄᐃᓕᖓᓛᓕᕐᓂᖏᓐᓂᓗ ᓇᓗᓇᖅᓯᓗᑎᒃ ᑲᑉᐱᐊᓇᖅᓯᓗᑎᓪᓘᓕᖅᐸᑕ ᑕᐃᒪ ᐱᔪᓐᓇᐅᑎᕗᑦ ᑲᑉᐱᐊᓇᖅᑐᒦᒋᐊᖃᙱᓐᓂᖅᑎᒍᑦ ᐃᓗᓯᖃᑦᓯᐊᑐᑦᓴᐅᓂᑦᑎᓄᑦ ᐊᓐᓇᐅᒪᒍᑎᑦᓴᓂᒃ ᐱᖃᕆᐊᖃᕐᓂᑎᓐᓄᑦ ᐃᓗᖅᑯᓯᑦᑎᓄᑦ ᐃᓘᓐᓇᑎᒃ ᓄᖑᑦᑑᒦᒋᐊᖅᑕᐅᓂᖃᓚᖓᔪᑦ ᐃᓚᖓᓂᓪᓗᐊᓛᑦ ᓱᒃᑯᑕᐅᓪᓚᕆᓪᓗᑎᒃ. ᑖᓐᓇ ᐊᕐᕌᒍᒋᓚᐅᖅᑕᕗᑦ 2007 ᐆᑦᑐᕋᐅᑎᑦᓴᐅᙱᑦᑐᖅ. ᓯᓚᕐᔪᐊᑉ ᐅᖅᑰᓯᔾᔫᒥᓯᒪᓂᖓᓄᑦ ᐅᑭᐅᖑᓚᐅᕐᒪᑦ ᕿᐅᔭᓇᖅᑐᒪᕆᐊᓘᑦᓱᓂ ᐊᐱᔪᒻᒪᕆᐊᓘᑦᓱᓂᓗ ᖃᓪᓗᓈᓂᒐᓴᒃ ᑕᒃᑲᓂ ᐊᕐᕌᒍᑦᑎᓂ ᓯᓚᕐᓂᓗᕐᔪᐊᑦ ᐊᓄᕆᔾᔪᐊᓗ ᐊᑯᓚᐃᓕᕙᓪᓕᐊᑐᐃᓐᓇᒥᔪᑦ. ᑕᐃᒪᓕ ᑕᒪᒃᑯᐊ ᐊᓂᒍᖅᓯᒪᓕᕋᓗᐊᖅᐸᑕ ᓯᓚᕐᔪᐊᑉ ᐅᖅᑰᓯᕙᓪᓕᐊᓂᖓ ᓱᓕ ᐱᑕᖃᙱᓐᓇᓛᖅᐳᖅ. ᑕᐃᒪᐃᒻᒪᑦ ᐃᓱᒫᓘᒍᑎᒋᙱᓐᓇᒋᐊᖃᖅᑕᕗᑦ ᐃᓱᒪᖔᓯᑦᑕᐃᓕᔪᑦᓴᐅᕗᒍᓪᓗ ᐃᒫᒃ ᓱᖅᑯᐃᔭᐃᔩᓂᒃᑯᐊ ᐊᓯᓕᒫᖏᓪᓗ ᓱᓕᙱᑐᐊᓘᑦᓱᑎᒃ ᐅᖃᖃᑦᑕᓯᒪᔪᖅ. ᑕᐃᒪᐃᑐᐃᓐᓇᓚᖓᑦᑕᙱᑦᑐᖅ. ᑕᐃᒪᐃᑐᐃᓐᓇᖁᓇᕋᓗᐊᖅᓱᓂ ᑕᒪᒃᑯᐊ ᐃᓱᒫᓗᒋᔭᑦᓴᕆᔭᕗᑦ ᓱᓕ ᑲᔪᓯᔪᒥᒃ ᐅᐃᒻᒫᕆᓗᒋᓪᓗ ᑕᕝᕙᐃᓐᓇᕐᓗ ᓱᓕ ᐱᓇᓱᐊᖅᑕᐅᓂᖃᕆᐊᖃᖅᐳᑦ. ᐊᑕᓐᓂᐅᕈᑎᓂᒃ ᑐᓂᔨᓚᐅᔪᑦᓱᖓᓂ ᓂᕈᐊᖅᑕᐅᓯᒪᓐᓂᖃᓚᐅᔪᑦᓱᖓᓗ ᑕᐃᒪᙵᒥ ᑲᔪᓯᔪᒥᒃ ᑕᒪᒃᑯᓂᖓ ᐱᓇᓱᐊᖏᓐᓇᐳᖓ ᕿᓂᔭᙱᓱᖓ ᖃᐃᖁᔭᐅᓂᑦᓴᒥᒃ ᑭᓯᐊᓂ ᓱᓕ ᐃᓚᐅᖁᔨᑦᓱᑎᒃ ᓱᔪᖃᓕᖅᑐᓄᑦ ᓯᓚᐅᑉ ᐅᖅᑰᓂᖓᑕ ᐊᓯᑦᔨᓯᒪᓂᖓᓄᑦ ᑲᑎᙵᓂᕐᓂᒃ. ᐅᓪᓗᑕᒫᑦ ᐱᔭᑦᓴᖃᖅᑎᑕᐅᒻᒪᕆᑉᐸᑐᖓ ᐊᓂᕐᕋᕐᓂᓪᓗ ᐊᓪᓚᕕᐊᐱᖃᖅᓱᖓ ᐅᓪᓛᒥ ᐅᓐᓄᐊᓄᑦ ᐊᖑᒪᑦᓯᒐᓱᑦᓱᖓ ᐱᓇᓱᕝᕕᒋᒋᐊᖃᓲᕋᓂ. ᑕᒪᓐᓇᓗ ᑕᑯᔾᔪᑎᒋᕙᕋ ᐱᐅᔪᐊᓘᒋᐊᖓ ᐃᓄᐃᑦ ᓱᓕ ᓲᓱᒋᔭᖃᑦᓯᐊᕋᓱᐊᕐᒪᑕ ᑕᐅᑐᑦᑕᖃᙱᓐᓇᓱᑎᓪᓗ. ᑕᒪᒃᑯᐊ ᐃᓱᒫᓗᓐᓇᑑᓚᕆᐊᓘᑦᓱᑎᒃ ᓱᓕ ᐅᐃᒫᕆᓗᒋᑦ ᐱᓇᓱᐊᖅᑕᐅᒋᐊᖃᕐᓂᖏᓐᓂᒃ ᐃᓚᐅᕕᖃᕈᒪᑦᓱᑎᒃ. You know, a petition that 62 others and I signed. A petition is not just ᑕᐃᒃᑯᓂᖓ ᐊᓪᓚᓯᒪᔪᓂᒃ ᓄᐃᑦᓯᓯᒪᒐᑦᑕ 62-ᖑᑦᓱᑕ ᐊᑎᓕᐅᕐᕕᒋᓯᒪᔭᑦᑎᓂᒃ. ᑕᐃᒪᐃᑦᑐᖅ ᐊᓪᓚᓯᒪᔪᖅᑖᑎᑦᓯᒍᑎᐅᓲᑦ ᐊᑎᓕᐅᕐᓂᒍᓗᑐᐃᓐᓇᐅᙱᑦᑐᑦ. ᐱᖁᔭᖅᑎᒍᑦ ᐱᓂᐊᕐᓂᖃᓯᓂᕐᒥᒃ ᐱᒐᓱᒍᑕᐅᒐᒥᒃ. ᑕᒐ ᑖᑦᓱᒥᖓ ᑎᒥᖁᑎᐅᔪᒥᒃ ᖃᓪᓗᓈᑎᑐᑦ Inter-American Commission on Human Rights-ᒥᒃ ᐊᑐᓚᐅᖅᑐᒍᑦ. The Organization of American States. We Inuit live in ᑖᓐᓇ ᑎᒥᖁᑎᐅᔪᖅ ᐊᑕᓐᓂᐅᕕᒋᔭᐅᓲᖅ ᓈᒻᒪᓴᙱᑦᑐᕕᓂᐅᓕᖅᑐᐊᕐᒪᑕ ᑭᓇᑐᐃᓐᓇᒃᑯᑦ. Countries are signatories to the Organization of American States. ᑕᒐ ᑲᓇᑕᒥᐅᖑᑦᓱᑕᓗ, ᐊᓛᔅᑲᒥᐅᖑᑦᓱᑕᓗ ᐃᓅᑦᓱᑕ ᐊᑐᕈᓐᓇᓚᐅᕋᑦᑕ ᐊᑎᓕᐅᖅᓯᒪᒍᓐᓇᓚᐅᖅᑐᒍᑦ. ᑖᒃᑯᓂᖓ ᐊᖑᓇᓱᑦᑎᕗᓐᓂᒃ ᐊᐱᖅᓱᑲᑦᑕᓱᑕ ᐃᓄᑐᖃᕐᓂᓗ ᐊᕐᓇᓂᓪᓗ ᑖᒃᑯᓂᖓ ᓄᓇᕕᒻᒥᐅᓂᒃ, ᓛᐸᑐᐊᕐᒥᐅᓂᒃ, ᓄᓇᕗᒻᒥᐅᓂᒃ, ᐃᓄᕕᐊᓗᒻᒥᐅᓂᒃ, ᐊᒻᒪᓗ ᐊᓛᔅᑲᒥ ᓄᓇᓕᒻᒥᐅᓂᒃ. Hunters and elders and women from the two countries in Nunavik, Labrador, Nunavut, Inuvialuit, and Alaska communities. And it took us 2 years to prepare this petition. The last question we'd ask is, ᑭᖑᓪᓕᐹ ᐊᐱᖅᓲᑎᒋᖃᑦᑕᓚᐅᔭᕗᑦ ᐅᓇ. ᐃᑉᐱᒋᖃᑦᑕᓯᒪᔭᕐᓂᓗ ᑭᐅᒍᑎᒋᑲᐃᓐᓇᑕᕐᓂᓗ ᓂᐱᓕᐊᑦᑎᓄᑦ ᐊᑕᓐᓂᐅᕈᑎᑦᓴᓄᑦ ᐃᓚᐅᖁᔨᒐᔭᖅᐱᑦ ᑐᖓᓕᖃᖅᑎᓗᒍ ᑖᒃᑯᓄᖓ ᐊᑎᓕᐅᖃᑕᐅᒍᒪᒐᔭᖅᐱᑦ ᐊᑦᔨᒌᑦᓯᐊᒥᒃ ᐊᐱᖅᓲᔭᖅᑕᓕᒫᕗᑦ ᐊᐱᕆᖃᑦᑕᓚᐅᔭᕗᑦ. ᐊᓱᐃᓛᒃ ᑕᐃᒃᑯᐊ ᐊᐱᖅᓱᑏᑦ ᐱᔭᕇᕐᒪᑎᒃ ᐅᑕᖅᑭᓕᓚᐅᔪᖓ ᐊᕐᕕᑕᕐᓂᑕ ᐃᓱᐊᓂ ᐊᐅᓚᓂᖃᖅᓱᑕ ᐃᓄᑐᐊᖑᔮᖅᓱᖓ ᐱᖃᑦᑕᓚᐅᔪᒐᒪ ᑭᖑᓪᓕᐹᒥ ᐅᖃᓕᒪᕕᐅᓕᖅᓱᖓ ᐊᐱᖅᓱᓚᐅᔪᕗᖓ ᐃᒫᒃ. ᖃᓄᐃᓚᖓᒍᓇᐅᕚᑦ ᑭᐅᒍᑎᒋᑲᐃᓐᓇᑕᕐᒥᓃᑦ ᐃᓘᓐᓇᑎᒃ ᐃᓚᐅᔪᑐᐊᖑᖁᔨᕙᑦ. ᐅᕝᕙᓗ ᐊᑎᓕᐅᖃᑕᐅᒍᒪᑦᓱᑎᓪᓘᐸᑦ ᑭᐅᔭᐅᓚᐅᔪᔪᖓ ᐃᓘᓐᓇᑎᒃ ᐊᑕᐅᓯᐊᐱᒃ ᐃᓚᐅᒍᒪᙱᑐᑐᐊᖑᑎᓪᓗᒍ ᐊᑎᓕᐅᖃᑕᐅᒍᒪᓚᐅᔪᑦ. ᕿᐊᓯᑐᐃᓐᓇᓚᐅᖅᓯᒪᔪᖓ ᐊᑦᑐᑕᐅᓗᐊᑦᓯᐊᕋᒪ ᐱᓇᓱᑦᑕᑎᓐᓄᑦ ᐃᓄᑐᐊᖑᔮᓂᕆᖃᑦᑕᑕᕋᓗ ᐊᓯᐅᑦᓱᓂ. ᐃᑉᐱᒍᓱᓯᓚᐅᔪᒐᒪ ᐃᓄᑐᐊᖑᙱᒋᐊᒥᒃ ᐊᖏᖅᓱᑎᓪᓗ ᐅᕙᓐᓄᑦ ᐊᑎᓕᐅᖃᑕᐅᓚᐅᔪᒻᒪᑕ ᐃᓱᒪᓕᓚᐅᔪᔪᖓ ᖃᓄᐃᓚᖓᑦᑕᙱᓪᓚᖓ. ᐊᑦᑐᑎᓪᓚᕆᐊᓗᒋᓚᐅᔪᒐᒃᑭᑦ ᑭᖑᓂᐊᓂ ᐊᓪᓚᑖᓕᓚᐅᔪᕗᖓ ᓄᓇᓯᒪᕕᒻᒪ ᓄᓇᖁᑖᓂᑦ ᑖᒃᑯᓄᖓ ᐊᑦᑐᑕᐅᕕᖓᓕᕆᓚᐅᔪᒻᒥᔪᖓ ᐊᖑᑎᒥᒃ ᐊᓪᓚᑖᓚᐅᔪᒐᒪ ᐅᐱᒍᓱᑦᓯᐊᒪᕆᑦᑐᒥᒃ ᐃᓚᐅᖃᑕᐅᓯᒪᒋᐊᒥᒃ ᑕᒪᒃᑯᓄᖓ ᐱᓇᓱᐊᖅᑕᑎᓐᓄᑦ ᑕᑯᓐᓇᓱᓂᓘᕋᒥ ᐱᓪᓚᕆᐅᓂᖃᕆᐊᖏᑦ. ᑭᓯᐊᓂᓕ ᓇᒻᒥᓂᖅ ᐊᑎᓕᐅᖃᑕᐅᑐᐃᓐᓇᓚᐅᔪᓚᖏᑦᑐᖅ ᐊᑎᓕᐅᖃᑎᖃᖅᓯᒪᓚᐅᔪᒐᒥ ᕿᑐᕐᖓᒥᓂᒃ ᐃᕐᖑᑕᔮᕐᒥᓂᓪᓗ ᐃᓱᒪᓕᓚᐅᔪᔪᖓ ᑐᑭᓯᑦᓱᖓᓗ. ᐊᓱᒪᓐᓈ ᐱᓇᓱᐊᖃᑦᑕᑕᕋ ᑭᖑᕚᑦᓴᕗᑦ ᐱᑦᔪᔨᒻᒥᓱᒋᑦ. ᑭᖑᕚᕆᓛᖅᑕᑎᓐᓃᓐᓇ ᐊᓱ ᐱᑦᔪᔨᒻᒥᔪᖓ. ᑕᐃᑦᓱᒪ ᐊᖑᑎᐅᑉ ᐊᑎᕐᒥᓂᒃ ᐊᓪᓚᓯᒪᔪᕐᓅᕆᖃᑕᐅᑦᓱᓂ ᐃᓚᐅᑎᑦᓯᓯᒪᓂᖓ ᕿᑐᕐᖓᒥᑕᓗ ᐃᕐᖑᑕᒥᑕᓗ ᐊᑎᖏᓐᓂᒃ ᐅᕙᓐᓄᑦ ᓈᒻᒪᑐᒥᒃ ᑐᑭᓯᓇᓕᓚᐅᔪᕗᖅ ᓄᒃᑭᑕᐅᑦᓱᖓᓗ. ᑕᒪᒃᑯᐊᑕᒐ ᐱᓇᓱᒍᑎᒃᑲ. ᑕᒪᒃᑯᓂᖓ ᐱᓇᓱᓚᕿᕗᖓ ᑭᖑᕚᕆᓛᖅᑕᕗᑦ ᐱᑦᔪᑎᒋᑦᓱᒋᑦ. ᐊᓱ ᓈᒻᒪᑐᒥᒃ ᐱᒐᓱᑉᐳᖔᖅᓯᒪᒍᑎᑦᓴᐅᓕᖅᓱᑎᒃ. ᐊᓱᐃᓐᓈ ᓇᓛᒎᑦᓯᐊᑐᒥᒃ ᐊᖅᑯᓯᓂᖃᖅᐳᖓ. ᐱᓇᓱᑦᑕᕋ ᒪᓐᓈ ᐊᓱ ᓈᒻᒪᓈᖅᑐᖅ. ᑕᐃᑦᓱᒪᓂ ᐃᑉᐱᓂᐊᕐᓂᑯᑦ ᐊᖏᔪᐊᓗᒻᒥᒃ ᐃᑲᔪᖅᓯᔭᐅᓇᖅᑐᒥᒃ ᐃᑉᐱᒍᓱᓕᓚᐅᔪᕗᖓ. ᐃᓄᑐᐊᖑᔮᕈᓐᓇᐃᓯᐊᖅᓱᖓᓗ ᐱᓇᓱᑦᑕᑲᓗ ᐃᓘᓐᓇᑎᒃ ᓈᒻᒪᓂᖃᑦᓯᐊᓚᖓᓕᖅᓱᑎᒃ. ᐊᓱᐃᓛᓪᓗ ᑕᐃᒪᐃᑦᑐᐃᓐᓇᓯᒪᕗᖅ. ᖃᓄᕐᓘᓃᑦ ᓄᖅᑲᔫᒥᑎᑕᐅᓂᖃᓚᐅᖅᓯᒪᙱᓚᖓ. ᖃᓄᕐᓘᓃᓪᓗ ᓱᒋᐊᖅᑕᐅᒍᑎᖃᓚᐅᖅᓯᒪᓇᖓ. ᐱᔪᓐᓇᐅᑎᑦᑎᓂᒃ ᓴᐳᔾᔨᓯᒪᒐᓱᐊᕐᓂᒥᒃ ᐱᓇᓱᐊᓕᖅᑎᓗᖓ. ᑲᔪᓯᔪᒥᓪᓗ ᑖᒃᑯᐊ ᐊᓪᓚᓯᒪᔪᙳᐃᒍᑎᒋᓯᒪᔭᕗᑦ ᑲᔪᓯᑦᓯᐊᑐᐃᓐᓇᐳᑦ ᓄᑖᖑᑦᓱᑎᒃ ᐱᓇᓱᐊᕋᑦᓴᖁᑕᐅᑦᓱᑎᒃ ᐃᑲᔪᖅᓯᓚᖓᑦᓱᑎᒃ ᑕᓯᐅᖅᓯᓂᐅᑦᓱᑎᓪᓗ ᐃᓕᖓᓂᖃᖅᓱᑎᒃ. ᓲᓱᑦᓴᓚᕆᑉᐳᖓ ᐃᓘᓐᓇᓯᓐᓂᒃ ᐅᕙᓐᓄᑦ ᐊᑎᓕᐅᖃᑕᐅᓯᒪᔪᓂᒃ. ᑕᐃᒃᑯᐊ ᐃᓘᓐᓇᑎᒃ ᐊᖏᔪᐊᓗᒻᒥᒃ ᐅᐱᒋᒻᒪᕆᑉᐸᒃᑲ. ᐅᕙᓐᓂᒃ ᖁᓚᕋᑎᒃ ᐱᒍᓐᓇᑐᕆᑦᓯᓂᖃᓚᐅᔪᒻᒪᑕ. ᑕᒪᑐᒥᖓ ᐱᓇᓱᐊᓕᖅᑎᓗᖓ. ᐱᔪᓐᓇᑐᕆᓚᐅᔪᙱᐹᖓ ᐃᓄᑑᓚᖓᙱᓗᖓ ᐊᖏᖅᓱᓂᖓ, ᐃᓕᓐᓄᑦ ᐃᓚᐅᕗᒍᓪᓚᓂᖓ, ᓱᒐᔭᓚᐅᔪᔪᑦᓴᐅᙱᓐᓇᒪ. ᑕᐃᒃᑯᓄᖓ ᐊᑎᓕᐅᖃᑎᒃᑲᓄᑦ ᑲᔪᓯᓕᖅᑎᑕᐅᕈᓐᓇᓯᐊᓕᓚᐅᖅᓯᒪᒐᒪ, ᐅᓪᓗᒥᒧᓪᓗ ᑕᐃᒃᑯᐊ ᐅᕙᓐᓂᒃ ᐱᔪᓐᓇᑐᕆᑦᓯᓂᕐᒥᒃ ᐃᓱᒪᖃᕐᕕᒋᓚᐅᔪᒻᒫᖓ, ᑕᒪᑐᒧᖓ ᐅᓪᓗᒥᒧᑦ ᑎᑭᑦᓱᒍ ᐃᓗᐃᑦᑐᒥᒃ ᑲᔪᓯᑎᑕᐅᕗᖓ. ᑖᓐᓇ ᐊᑕᓐᓂᐅᕈᑎᓕᐊᕕᓂᕗᑦ ᐊᐅᓪᓚᑎᑦᓯᒪᓕᖅᓱᒍ ᐊᕐᕌᒍᓕᒫᒥ ᑐᓴᕐᕕᒋᓚᐅᖅᓯᒪᙱᑕᕗᑦ. ᕿᒥᕐᕈᓚᐅᑲᓪᓗᒍ ᑭᓯᐊᓂ ᑐᑭᓯᓯᒪᒐᓗᐊᕋᑦᑕ ᐅᑕᖅᑭᑐᐃᓐᓇᓯᐊᓚᐅᖅᓯᒪᔪᒍᑦ. ᑕᒐ ᑐᓴᕐᕕᒋᓕᕋᑦᑎᒋᑦ ᓲᕐᓗ ᓱᓕᔪᖅᓴᙱᑦᓱᑎᒃ ᐊᓪᓚᓚᐅᖅᓯᒪᒻᒪᑕ ᑕᒪᓐᓇ ᐅᖁᒪᐃᑦᑐᒪᕆᐊᓘᓚᐅᖅᑐᓚᐅᖅᓯᒪᔪᖅ ᑐᓴᖅᑳᓱᑕ ᑕᐃᒪᐃᓕᔪᓂᒃ. ᕿᒥᕐᕈᓯᐊᖄᓚᖓᔪᕕᓂᐅᔪᕆᑦᓱᒋᑦ ᐅᑕᖅᑭᐅᖑᖅᑕᐃᓕᒐᓱᐊᖃᑦᑕᓯᒪᔪᕕᓂᐅᑦᓱᖓ ᑐᓴᕐᕕᒋᓕᕋᑦᑎᒋᑦ ᑕᐃᒪᐃᓕᑐᐃᓐᓇᑲᓪᓚᓱᑎᒃ ᑕᒪᓐᓇ ᓇᑯᓚᐅᖅᓯᒪᙱᑦᑐᖅ ᐋᓐᓂᓇᖅᓱᓂᓗ. ᑕᐃᒪᐃᒐᓗᐊᖅᑎᓗᒍ ᓴᐱᓕᖅᑕᐃᓕᒐᓱᐊᓲᖑᒐᒪ ᐊᓪᓚᕕᒋᑦᓱᒋᑦ ᑭᓯᐊᓂᐅᓕᓚᐅᖅᓯᒪᒻᒥᔭᒃᑲ ᐊᔪᐃᓐᓇᕋᓱᐊᖅᓱᖓ. ᑭᖑᓂᖓᓂ ᑐᓴᕐᕕᒋᓯᓚᐅᖅᓯᒪᒻᒥᔭᕗᑦ ᐋᕼᐊᐃ, ᐅᖄᒋᐊᖅᑐᑎᑦᓯᒍᓐᓇᓕᖅᑯᒍᑦ ᓚᑦᓱᑎᒃ ᑕᒐ 2006-ᒥ ᑕᐅᓄᖓ ᐅᖄᒋᐊᖅᑐᕈᓐᓇᓯᓚᐅᖅᓯᒪᔪᖓ ᐱᖁᔭᓕᕆᔨᒃᑯᑦ ᐊᑐᖃᑦᑕᓯᒪᔭᒃᑲ ᐃᓚᒋᑦᓱᒋᑦ. ᑖᑦᓱᒪᐅᑉ ᐅᑭᐅᖅᑕᑐᒨᓕᖓᔪᒧᑦ ᑭᓯᐊᓂᒎᖅ ᑐᓴᕈᒪᙱᓂᕋᓚᐅᖅᓯᒪᒻᒪᑕ ᐃᓘᓐᓇᖏᓐᓂᒎᖅ ᓄᓇᖃᖅᑳᓯᒪᔪᓕᒫᓪᓘᓃᑦ human rights-ᖑᓂᕋᖅᑕᐅᔪᓂᒃ ᐊᑦᑐᑕᐅᕈᓐᓇᓚᖓᓐᓂᖏᓐᓂᒃ ᓇᓂᓕᒫᖅ ᐅᖄᒋᐊᖅᑐᖁᔨᑦᓱᑎᒃ. ᐊᖏᑐᐃᓐᓇᓚᐅᖅᓯᒪᕗᖓ ᑕᐃᒪᐃᒻᒪᑦ ᐅᖄᒋᐊᖅᑐᕈᓐᓇᓕᓚᐅᖅᓯᒪᕗᒍᑦ. ᑕᒪᓐᓇ ᐱᐅᓕᐊᖅᓯᒍᔾᔨᒍᒪᓂᕐᒥᒃ ᐃᕐᖑᑕᕋᓂ ᑖᓐᓇ ᓱᕈᓯᐊᐱᒃ ᐊᑖᑕᒥᓄᑦ ᐃᓕᓐᓂᐊᑎᑕᐅᕙᒻᒪᑦ ᒪᖃᐃᒋᐊᒥᒃ ᐊᖑᓇᓱᑦᑎᐅᓗᓂ. ᐱᐊᕋᐅᑦᓱᖓᓗ ᐊᑐᖃᑦᑕᓯᒪᔭᒃᑲᓂᒃ ᐃᓅᓯᕐᒥᓂᒃ ᐊᑑᑎᔭᖃᙱᑑᑐᐃᓐᓇᕆᐊᖃᓕᖅᓱᓂ ᑕᐅᑐᑦᑕᕋᓂᒃ ᑕᐃᒪᐃᑐᐃᓐᓇᕆᐊᖃᓕᕐᒪᑦ. ᑕᒐᓕ ᑕᑯᕙᓕᕋᑦᑕ ᐃᒪᖅᐱᐅᑉ ᑐᕚᓗᖓ ᐊᐅᑦᓴᓕᖅᑎᓗᒍ ᑕᒡᒐᓂ ᐊᕐᕌᒍᒥ 2007-ᒥ. ᐊᕐᕌᒍᓕᒫᖅ ᓈᑦᓱᒍ ᓯᑯᖃᖅᐸᓂᐅᓲᖅ ᐃᓱᓕᑐᐃᓐᓇᕆᐊᖃᓕᖅᑐᖅ. ᐃᓅᖏᓐᓇᑎᓪᓗᖓ ᓯᑯᐃᕈᑐᐃᓐᓇᕆᐊᖃᓕᖅᑐᖅ. ᑕᒪᓐᓇ ᐅᑭᐅᖅᑕᑐᖅ. ᑭᓯᐊᓂᓕ ᐃᕐᖑᑕᕋᓄᑦ ᓱᕈᓯᐊᐱᒃ ᐱᕈᖅᐸᓕᐊᕗᖅ ᐃᓗᖅᑯᓯᑎᒍᑦ ᐊᓯᑦᔨᓂᒻᒪᕆᐊᓗᐃᑦ ᐊᑑᑎᓕᖅᑎᓗᒋᑦ. ᓱᖅᑯᐃᑦᑐᒥᓪᓕ ᓱᓕᔪᒥᓪᓗ ᑕᒪᓐᓇ ᐊᑑᑎᕕᒋᓕᖅᑕᖓ ᐊᒥᓱᐊᓗᓐᓄᑦ ᓱᕐᕋᑕᐅᒪᓂᖃᖅᓱᓂ. ᑖᓐᓇ ᓱᕈᓯᐊᐱᒃ ᐊᔭᑯᓗᕕᓂᕐᒥᓂᒃ ᐃᒻᒥᓂᐊᓚᐅᖅᓯᒪᔪᒥᒃ ᐅᕕᒐᑦᑐᐊᐱᐅᖏᓐᓇᕋᓗᐊᖅᓱᓂ. ᐊᑦᓯᕋᐅᑎᖃᖅᑐᖅ Mr.-ᒥᒃ, ᑕᐃᓐᓇ ᐊᑎᖃᓚᐅᖅᓯᒪᒻᒪᑦ ᒥᓯᒥᒃ. ᑕᒪᒃᑯᐊ ᑕᒐ ᐱᑐᑦᓯᒪᐅᑎᒍᑎᐊᓗᐃᑦ ᓱᓪᓕᑕᐅᔪᑦ ᑖᑦᓱᒪ ᐃᓅᓯᖓᓂᒃ ᐊᓯᖏᑦᑕᓗ ᕿᑐᕐᖓᐅᔪᑦ. ᐅᑭᐅᖃᑎᖏᑦᑕ ᐃᓅᓯᖏᓐᓂᒃ ᑕᒪᒃᑯᐊ ᐃᓕᓴᖅᑕᐅᓲᖑᒻᒪᑕ ᐊᖑᓇᓱᓐᓂᒥᒃ ᐃᖃᓗᓐᓂᐊᓂᕐᒥᓗ ᐃᓅᓯᕐᒥᓂᒃ ᓄᓇᒧᑦ ᐱᑐᑦᓯᒪᓂᓕᓐᓂᒃ ᖁᕕᐊᓇᖅᑐᓂᒃ ᐱᑕᖃᖅᓱᑎᒃ. ᑕᐃᒪᐃᓕᖓᓕᑐᐊᕋᒥᒃ ᓇᒻᒥᓂᕆᔭᒧᑦ ᐃᓅᓯᕐᒧᑦ ᐱᑐᑦᓯᒪᓂᖃᓯᓲᑦ ᖃᐅᔨᒪᕙᒃᑲᑕ ᑕᐃᒪᐃᓲᒥᒃ ᐊᓈᓇᐅᑦᓱᑕ ᐊᓈᓇᑦᓯᐊᖑᑦᓱᑕᓗ. ᐃᓱᒪᙳᐊᓇᖅᐳᖅ ᖃᓄᐃᓕᓗᒍᓕᑭᐊᖅ ᓰᓚ ᐅᐊᑦ ᐊᒥᓲᓕᖅᑎᓗᒍ ᑲᓇᑕᓕᒫᒧᑦ ᐅᓂᒃᑲᐅᔨᒑᖅᑐᑎᖃᑦᑕᓗᒍ ᑐᓴᖅᑕᐅᖁᔭᖏᓐᓂᒃ ᐃᓱᒪᑦᓯᐊᒥᒃ ᐱᒍᒪᓕᐅᒥᓇᖅᑐᒥᒃ ᐱᒐᓱᐊᕈᒥᓇᖅᑐᒥᓪᓗ ᐅᓂᒃᑲᐅᑎᕙᑦᑎᒍᑦ ᓰᓚ. ᓇᑯᕐᒦᒪᒋᐊᓗᖓ ᐅᐱᒍᓱᑉᐳᒍᑦ ᑕᒪᑦᓱᒥᖓ ᑐᓴᖅᑎᒐᑦᑎᒍᑦ. ᑕᒪᒃᑯᐊ ᓄᓇᕐᔪᐊᒥᐅᓄᑦ ᐃᓕᑕᕆᔭᐅᒍᑎᒋᕙᓕᖅᑕᑲ ᓂᐊᖅᑐᕆᓯᒪᓇᖓ. ᐊᓱᐃᓛᓕ ᓰᓚ ᐅᐊᑦ ᑯᓗᑦᓯᐊ ᑭᒃᑲᑐᖅᑎᐅᕗᑦ ᐃᓄᑐᐃᓐᓇᓂᒃ ᓯᓚᕐᔪᐊᓕᒫᒥ ᑭᓯᐊᓂᓗ ᐅᖄᕈᑦᓯᖃᑦᑕᓱᓂ ᐃᓄᑐᐃᓐᓇᓴᔭᐅᒐᑎᒃ ᓱᕐᕋᑕᐅᓂᖃᕈᓐᓇᒥᔪᓂᒃ. Vulnerable people. So the title of the book is The Right to Be Cold. Yes. Yeah. Yes. It's not Sheila's World, no. No. Sheila's World. But I ᐃᓕᑕᕆᔭᐅᓂᕐᒥᒃ ᐱᒐᓱᐊᙱᓇᒪ ᐱᓇᓱᐊᓗᐊᙳᐊᑕᕋᓕ ᓯᓚᕐᔪᐊᒥᐅᓄᑦ ᑕᒪᑐᒥᖓ ᑐᓴᖅᑕᐅᑎᑦᓯᒐᓱᕐᓂᒥᒃ ᖃᓄᑎᒋᓪᓗ ᐱᓪᓚᕆᐊᓘᓂᖃᕐᒪᖔᑦ ᐅᑭᐅᖅᑕᑐᖅ ᓯᓚᕐᔪᐊᓕᒫᒧᑦ ᑐᓴᐅᒪᔭᐅᑎᑦᓯᒐᓱᑦᓱᑕ. ᑲᓇᑕᒥᐅᑦ ᑲᕙᒪᖓᑦ ᓯᓚᕐᔪᐊᒥᐅᓄᑦ ᐃᓚᐅᑦᓴᐃᓇᕆᐊᖃᖅᐳᑦ. ᑲᓇᑕᒥᐅᑎᒍᑦ ᓯᕗᓕᖅᑎᐅᒋᐊᖃᙱᓐᓇᕆᐊᖃᕋᑦᑕ ᑕᒫᓂ ᓯᓚᕐᔪᐊᒥ, ᑖᒃᑯᑎᒎᓇ ᐱᓇᓱᐊᖅᑕᑎᒍᑦ ᓯᓚᐅᑉ ᐅᖅᑰᓯᕙᓪᓕᐊᓂᖓᓄᑦ. ᐊᒻᒪᓗ ᐊᖑᓇᓱᑦᑎᐅᑉ ᑐᕙᕐᒦᐸᓐᓂᖓᑕ ᑐᖔᒍᑦ ᑐᑭᓯᒪᔭᐅᙱᓗᐊᖅᐸᑐᖅ ᐊᒥᓱᒻᒪᕆᓐᓄᑦ. ᑐᑭᓯᒪᓪᓚᕆᕋᑕᙱᒪᑕ ᖃᓄᓪᓗᐊᑎᒋᓱᖅᑲᑕᐅᓂᐅᓛᖅᑐᓂᒃ, ᑕᒐᑕᒐ ᑐᑭᓯᕙᓪᓕᐊᓯᒪᓕᖅᑎᐅᒐᓗᐊᑦ. ᐅᑭᐅᖅᑕᑑᑉ ᖁᐊᕌᓗᑐᐃᓐᓇᐅᙱᓐᓂᖓᓂᒃ, ᓄᓇᑦᓴᐅᓂᖓᓂᓪᓗ, ᓯᑯᑐᐃᓐᓇᕙᓪᓘᙱᓐᓂᖓᓂᓪᓗ, ᓴᐅᔨᒪᒐᑦᑕ ᑕᐃᒪᐃᑦᑐᐊᓗᑐᐃᓐᓇᐅᙱᓐᓂᖓᓂᒃ, ᐃᓄᑐᐃᓐᓇᑎᒍ ᐊᓂᕐᕋᕆᒐᑦᑎᒍ, ᓄᔪᐊᖅᑕᖃᐅᑎᑐᐃᓐᓇᐅᓇᓂᓗ ᐱᒻᒪᑦ. ᑕᒪᒃᑯᐊᑕᒐ ᓯᓚᕐᔪᐊᒥᐅᓄᑦ ᑐᓴᐅᒪᔭᐅᖁᔭᒃᑲ, ᑐᑭᓯᔭᐅᑦᓯᐊᖁᑦᓱᒋᓪᓗ, ᐆᒪᔪᖃᕋᓗᐊᖅᓱᓂ. ᐃᓄᐃᑦ ᐊᓂᖅᑎᕆᔪᑦ ᓄᓇᒋᒻᒥᒪᐅᑦ, ᐃᓅᒐᓱᐊᖅᓱᑎᒃ ᑕᒫᓂ ᓄᓇᒥ. ᓄᑖᓄᑦ ᐃᓅᕐᔪᓯᐅᓕᖅᑐᓄᑦ ᑎᑭᑕᐅᕙᒃᑲᒥᒃ ᐃᓚᐅᒐᓱᐊᕐᓂᖃᖅᑐᑦ. ᑕᒪᒃᑯᐊᑕᒐ ᐅᓂᒃᑲᐅᔨᒎᑎᒋᕙᑦᑕᑲ, ᓂᕈᐊᖅᑕᐅᒪᓂᒻᒪᑦ ᐊᓪᓛᑦ ᐅᖓᑖᓄᑦ ᐱᓂᐊᕐᓂᖃᕈᑎᒋᑦᓴᒪᐃᕆᓕᖅᓱᒋᑦ. ᐊᕐᓇᐅᒐᒪ ᑕᒪᒃᑯᐊ ᐃᓘᓐᓇᑎᒃ ᐅᕙᓐᓄᑦ ᐱᔭᑦᓴᐅᓱᑎᒃ ᐱᒻᒪᕆᐅᓂᖃᖅᑐᑦ. ᐊᕐᓇᐅᒐᒪ ᑮᑕ ᐱᓇᓱᐊᖅᐸᑕᒃᑲᓚᒐᓱᐊᙱᒥᔪᖓ. ᒫᓐᓇᐅᑎᓪᓗᒍᓕ ᓄᓇᕐᔪᐊᖑᓈᖅᑎᑐᑦ ᐊᒥᓲᓂᖅᓴᐃᑦ ᐊᖑᑎᓂᒃ ᓯᕗᓕᖅᑎᖃᕐᒪᑕ. ᓯᓚᕐᔪᐊᒥᐅᓕᒫᒐᓛᑦᓯᐊᑦ ᐱᓇᓱᐊᖃᑎᒋᕙᑦᑕᑲ ᐊᖑᑎᓂᒃ ᓯᕗᓕᖅᑎᓖᓐᓈᒐᓚᐅᔪᑦ. ᑕᐃᒪᐃᒻᒪᑦ ᐊᕐᓇᐅᓱᖓ ᑕᒪᒃᑯᓂᖓ ᐱᓇᓱᒍᓐᓇᓂᕋ ᑕᐃᒫᓪᓗ ᐃᓱᒪᖃᕈᓐᓇᓂᕋ ᐱᑦᔪᑎᖃᖅᓱᖓ ᐊᕐᓇᐅᓂᕋᓂᒃ, ᐊᓈᓇᐅᓂᕋᓂᒃ, ᐊᓈᓇᑦᓯᐊᕈᓂᕋᓂᓪᓗ. ᑕᐃᒪᐃᓕᖓᒍᑎᒋᑐᐃᓐᓇᐸᑦᑕᕋ. ᑕᑯᓕᓚᐅᖅᓯᒪᒐᒪ ᐅᐃᒪᓂᖅᓯᓯᒪᓕᕆᐊᖏᑦ. ᓱᒃᑯᓇᖅᑐᑦ ᐊᕐᓇᐃᑦ ᐊᒫᒪᑦᑕᐅᔪᑦ ᐃᒻᒧᖏᓐᓃᓕᖅᓱᑎᒃ ᑕᑯᔭᐅᖃᑦᑕᓕᕐᓂᖏᑦ. ᑕᒪᓐᓇ ᐱᑦᔪᑎᒋᑦᓱᒍ ᖃᓄᓪᓘᓃᑦ ᓯᑲᕈᑎᖃᖃᔭᐃᖅᓯᒪᔪᖓ. ᓯᕗᓪᓕᐹᒥ ᐱᓇᓱᐊᓯᑦᓱᖓ ᐃᓗᓯᖃᑦᓯᐊᑐᑦᓴᐅᓂᕐᒧᑦ ᐃᓕᖓᓯᒪᒻᒪᑦ. ᓯᓚᐅᑉ ᓱᕐᕋᐸᓪᓕᐊᓂᖓᓂᒃ ᑕᐅᑐᑦᑕᑯᑦ ᐱᑐᑦᓯᒪᓂᖃᒻᒪᕆᑦᑐᖅ ᓄᓇᑦᑕ ᐊᕙᑖᓄᑐᐃᓐᓇᐅᙱᑦᑐᖅ. ᑐᕙᕐᔪᐊᓗ ᐊᐅᑉᐸᓕᐊᓂᑐᐃᓐᓇᖓᓅᙱᑦᑐᖅ. ᐱᑐᑦᓯᒪᓂᖃᕐᒪᑦ ᐃᓅᑦᑐᓯᒧᑦ. ᐱᒻᒪᕆᐅᓂᖃᖅᓱᓂᓗ ᑕᒪᒃᑯᐊ ᐃᓅᑦᑐᓯᕗᑦ ᐊᓯᐅᑎᑦᑕᐃᓕᒋᐊᖃᖅᓱᑎᒋᑦ. ᐱᑦᔪᑎᖃᕐᓗᑕ ᐊᖑᓇᓱᑦᑎᐅᑉ ᓯᓚᑐᓂᖏᓐᓂᒃ. ᐃᓅᓱᑦᑐᖁᑎᕗᑦᑕ ᑭᙴᒪᕆᓪᓚᕆᒻᒪᖏᑦ ᐃᓄᑐᐃᓐᓇᐅᓂᕐᒥᓄᑦ ᐱᑐᑦᓯᒪᓂᖃᑦᓯᐊᖏᓐᓇᓂᐊᑐᐊᕈᑎᒃ. ᓱᓕᓂᖅᓴᐅᒐᓱᐊᕈᑎᖃᓕᖅᐳᒍᑦ ᓯᓚᐅᑉ ᐊᓯᑦᔨᐸᓪᓕᐊᓂᖓᓂᒃ. ᐱᑦᔪᑎᖃᖅᓱᑕ ᐃᓄᒐᓴᕐᔪᐊᑦ ᐊᒥᓱᑦ ᓂᕿᑖᕐᕕᒋᓲᒥᓄᑦ ᐱᑐᑦᓯᒪᓂᖃᙱᒪᑕ. ᖃᓄᕐᓘᓃᑦ ᖃᐅᔨᒪᙱᓱᑎᒃ ᐆᒪᔪᕕᓃᑦ ᓂᕿᑦᓴᓕᐊᖑᕙᑦᑐᑦ. ᖃᓄᖅ ᑐᖁᑕᐅᑦᓴᓂᕋᓗᐊᕐᒪᖔᑕ ᐆᒪᖏᓐᓇᓱᓂ ᐃᓗᓯᖃᑦᓯᐊᓚᐅᔪᒻᒪᖔᑦ. ᑕᒪᒃᑯᓄᖓ ᓄᓇᐅᑉ ᐱᐅᓯᖏᓐᓄᑦ ᐱᑐᑦᓯᒪᓂᖃᙱᒻᒪᕆᒻᒪᑕ, ᐅᕙᒍᓪᓕ ᐱᑐᑦᓯᒪᓂᖃᕋᑦᑕ ᓂᕿᑦᓴᑖᕆᓲᑦᑎᓄᑦ. ᑕᒪᓐᓇ ᑐᑭᖃᖅᑐᖅ ᓄᓇᒥ ᐆᒪᒍᑎᖃᓪᓚᕆᓲᖑᒐᑦᑕ, ᐃᓚᒋᔭᐅᑦᓱᑕ ᓄᓇᐅᑉ ᓯᓚᖓᑕ ᐊᓯᑦᔨᑕᕐᓂᖏᓐᓄᑦ. ᑲᔪᓯᔪᒥᒃ ᐱᑐᑦᓯᒪᓂᖃᑦᓯᐊᖏᓐᓇᕈᓐᓇᑐᒍᑦ ᓄᓇᑦᑕ ᐊᕙᑖᑕ ᖃᓄᐃᙱᓯᐊᖅᑐᓴᐅᓂᖓᓄᑦ, ᓯᓚᖓᑕᓗ ᐅᖅᑰᓂᖓᓄᑦ. ᑕᒪᓐᓇᑕᒐ ᐅᑎᖅᑎᒐᓱᑦᑕᕋ ᑐᑭᓯᒪᓂᖅ ᓄᓇᒧᑦ ᐱᑐᑦᓯᒪᓂᑦᑎᓂᒃ, ᖃᓪᓗᓈᑦ ᑕᒪᑐᒥᖓ ᓄᓇᒧᑦ ᐱᑐᑦᓯᒪᓂᕐᒥᓂᒃ ᐊᓯᐅᔨᓯᒪᓕᖅᑐᑦ ᐊᒥᓱᐊᓘᒻᒪᑕ, ᐱᓪᓚᕆᐅᔪᕆᑦᓯᒐᒪᓕ ᐃᓄᐃᑦ ᑐᓴᖅᑕᐅᖃᑦᑕᕆᐊᖃᕐᓂᖏᓐᓂᒃ. ᑕᒪᓐᓇ ᐊᓐᓇᐅᒪᒐᓱᓐᓂᖅ ᐃᓄᑐᐃᓐᓇᑎᒍᑦ ᖃᐅᔨᒪᑦᓯᐊᕋᑦᑎᒍ. ᑲᔪᓯᔪᒥᓪᓗ ᐱᐅᓯᒋᓚᖓᑦᓱᒍ. ᐊᓯᐅᔨᒍᒪᓇᒍᓗ. ᑕᐃᒪᐃᑦᑐᒥᒃ ᐃᓅᓯᖃᕐᓂᕗᑦ ᓯᓚᕐᔪᐊᒥᐅᖑᖃᑎᑦᑎᓄᑦ ᑕᐅᑐᑦᑕᐅᓂᖓ ᐱᒻᒪᕆᐅᒻᒪᑦ. ᑕᒪᓐᓇᑕᒐ ᐊᖏᔪᒥᒃ ᓴᐳᑦᑎᓯᒪᒍᒪᓂᕋ ᐃᓅᓯᑦᑎᓂᒃ ᐅᕙᓐᓄᑦ, ᕿᑐᕐᖓᒃᑲᓄᑦ, ᐃᕐᖑᑕᒃᑲᓄᓪᓗ, ᐃᓘᓐᓇᑕ ᑕᐃᒪᐃᒍᒪᒋᐊᑦᑕ ᓇᓗᓇᙱᒻᒪᑦ, ᑭᖑᕚᕆᓛᖅᑕᕗᑦ ᐱᖃᖁᓪᓗᒋᑦᑕᐅᖅ ᐱᒋᔭᑦᑎᓂᒃ. And heaven knows I might have forgotten another one or two, but and as I speak to you right now, the camera's on me in my office here, so we're in the middle of it all. ᐊᑐᕐᓗᒍ ᐃᓄᑐᐃᓐᓇᐃᑦ ᐅᓂᒃᑲᐅᓯᖏᑦ ᐃᓘᓐᓇᑎᓂᒃ ᑲᓱᖅᑎᓯᒍᑎᒋᓗᒋᑦ ᓯᓚᕐᔪᐊᒥᐅᓕᒫᑎᒍᑦ ᐃᓅᓂᑦᑎᓂᒃ ᐱᔪᓐᓇᑕᑦᑎᓂᒃ ᐊᕗᖓᐅᓕᑎᑦᓯᑕᐃᓕᕙᑦᑐᓴᐅᙱᓚᒍᑦ ᓴᙲᓕᑎᕆᓚᐅᖅᓯᒪᒍᓐᓇᐃᓗᑕᓗ ᐱᑐᑦᓯᒪᐅᑎᖃᑎᒌᒍᑎᑦᑎᓂᒃ. ᓇᑯᕐᒦᒃ. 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 ᒫᓐᓇᓗ ᐱᕕᑦᓴᖃᑦᓯᐊᓂᕋᓂᒃ ᑕᐃᓯᒍᒪᕗᖓ ᐃᖅᑲᐅᒪᑦᓯᓗᖓᓗ ᐃᓚᓪᓗᑐᒃᑲᓂᒃ ᕿᒪᑦᑎᒋᖃᑦᑕᓚᐅᔪᔭᒃᑲᓂᒃ ᑖᒃᑯᓇᓂ ᐊᕐᕌᒍᕐᓂ ᐊᓂᒍᖅᑐᓂ ᑕᒪᒃᑯᓂᖓ ᐱᓇᓱᐊᖅᑎᓗᖓ ᐃᓅᒍᓐᓇᐃᖃᑦᑕᓚᐅᔪᔪᓂᒃ ᐃᖅᑲᐅᒪᒍᒪᕙᕋ ᓇᓪᓕᑕᕋ, ᐊᖓᔪᑐᐊᕆᓯᒪᔭᕋ, ᐊᔭᑯᓗᒐᓗ, ᐊᓈᓇᒐᓗ, ᖃᑕᙳᑎᒋᓚᐅᖅᓯᒪᔭᒐᓗ. ᑖᓐᓇ ᓵᓚᖃᐅᓯᐊᕋ ᐆᒻᒪᑎᒐᓂᑕᕐᓂᕋᓂᓪᓗ ᐱᑎᓪᓗᒍ ᑎᒍᓕᖅᐸᕋ ᐱᒍᓐᓇᑎᑦᓯᔨᒋᓚᐅᔪᒐᒃᑭᑦ ᓇᓪᓕᒋᔨᒋᑦᓱᒋᑦ ᓴᐳᑦᑎᓯᒪᔨᒋᑦᓱᒋᓪᓗ. ᑖᒃᑯᐊ ᐱᖓᓱᑦ ᐊᕐᓇᐃᑦ ᐅᕙᓐᓄᑦ ᐱᒻᒪᕆᐊᓘᓂᖃᓚᐅᔪᔪᑦ ᐅᓪᓗᒥᒧᓪᓗ ᑕᑎᒋᕙᒃᑲ ᓇᔪᖅᐹᖓᓪᓗ ᕿᒪᑦᑎᒋᓚᐅᔪᒐᒃᑭᓂᓪᓗ ᐊᕐᕌᒍ ᐊᒥᓱᑦ ᐊᓂᒎᕋᑕᙱᓚᑦ ᑕᐃᒪᙵᓗ ᓇᔪᖅᐹᖓᑦ.